ꓮꓽ ꓙꓵ ꓢꓴ ꓧꓪ ꓧꓪ ꓠꓬꓲꓸ ꓟꓲ ꓟꓶꓽ ꓘꓶꓽ ꓝꓲꓸ ꓗꓪ ꓣꓳ ꓕꓲ ꓡꓰ ꓐꓰ ꓙꓻ ꓡꓯꓽ ꓘꓳ ꓓꓴ ꓬꓲ ꓙꓵꓻ ꓕꓱ ꓡꓱ ꓘꓳ ꓣꓴ ꓟ ꓠꓬ ꓘꓶꓻ ꓗꓹ ꓛꓲ ꓠꓲꓹ ꓘꓪ ꓫꓵ ꓓꓴ ꓙꓳˍ ꓡꓳ ꓥ꓿ ꓣꓳ ꓠꓬ ꓕꓲ ꓠꓬꓲ ꓗꓪ ꓐꓰ ꓛꓳꓼ ꓠꓬꓲ ꓗꓪ ꓛꓲ ꓟꓲꓽ ꓬꓰ ꓡꓳꓸ ꓬꓰ ꓤ ꓬꓲ ꓫꓵꓽ ꓬꓲ ꓙꓰ ꓟꓲꓽ ꓬꓰ ꓮꓽ ꓟ ꓟꓲꓽ ꓮꓽ ꓟ ꓞꓽ ꓥ꓿ ꓖꓳ ꓟ ꓑꓶꓸ ꓓꓴ ꓛꓳꓽ ꓒꓯꓹ ꓔꓶ ꓖꓶ ꓙ ꓧꓳ ꓗꓸ ꓟꓽ ꓘꓳꓽ ꓖꓳ ꓡꓱ ꓥ ꓟꓲ ꓪꓴ-ꓢ ꓔꓯ ꓠꓬ ꓙ ꓡꓯꓽ ꓘꓳ ꓟꓽ ꓪ ꓬꓲ ꓙꓵꓻ ꓠꓬ ꓕꓽ ꓗꓷ ꓡꓰ ꓝꓲ ꓡꓯ ꓥ꓿ ꓠꓱꓸ ꓐꓯꓼ ꓢꓴ ꓔꓯ ꓮ ꓟꓬ ꓟꓽ ꓞꓲ BC ꓡꓯꓸ ꓗꓹ ꓐꓯˍ ꓟꓲ ꓬꓰ-ꓢꓴ ꓐꓱ ꓶ ꓠꓬ ꓕꓯ ꓖꓶ ꓠꓲ ꓣꓳ ꓐꓱ ꓶ ꓠꓬ ꓮꓳ-ꓡꓯꓸ ꓓ ꓥ꓿ ꓮ ꓟꓯ꓿ ꓖꓳ ꓡꓱ ꓠꓬꓲ ꓪꓴ-ꓢ ꓐꓱ ꓶ ꓠꓬ ꓕꓯˍ ꓟꓲ ꓮꓳ-ꓡꓯꓸ ꓮ ꓕꓯˍ ꓟꓲ ꓮ ꓡꓲ ꓐꓯ ꓗꓹ ꓘꓶꓽ ꓒꓴ ꓞꓹ ꓟ ꓑꓶꓸ ꓓꓴ ꓪꓴ-ꓢ ꓔꓯ ꓙꓻ ꓡꓯꓽ ꓘꓳˍ ꓟ ꓗꓪˍ ꓟꓲ ꓣꓳ ꓮꓽ ꓘꓶꓸ ꓕꓱ ꓡꓱ ꓢꓯꓼ ꓕꓵꓼ ꓓꓴ ꓬꓰ ꓡꓯ ꓥ꓿ ꓖꓳ ꓠꓬꓲꓸ ꓟꓲ ꓕꓱ ꓕꓲ ꓙꓵꓹ ꓗꓪ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓶꓼ ꓙꓳ ꓫꓵꓸ ꓙꓳˍ ꓟ ꓡꓽ ꓞꓳ ꓮ ꓡꓲ ꓗꓹ ꓫꓵꓽ ꓡ ꓞꓳ ꓠꓬ ꓶꓼ ꓙꓳ ꓫꓵꓸ ꓙꓳˍ ꓟ ꓡ ꓞꓳ ꓥ ꓐꓷˍ ꓐꓯˍ ꓟ ꓖꓳ ꓕꓲ ꓘꓶꓽ ꓗꓪ ꓐꓰ ꓣꓳ ꓙꓻ ꓡꓯꓽ ꓘꓳ ꓡꓳ ꓬꓰ ꓡꓯ ꓥ꓿ ꓖꓳ ꓡꓱ ꓠꓬꓲ ꓪꓽ ꓧꓶꓸ ꓕꓯ ꓘꓴ ꓢꓲꓽ ꓡꓯ ꓥ꓿ ꓢꓯꓸ ꓔꓬ ꓟ ꓮꓽ ꓐꓽꓳ ꓠꓴ ꓔꓯ ꓮꓽ ꓘꓶꓸ ꓫꓸ ꓟꓳ꓿ ꓥꓪ ꓠꓴꓽ ꓚꓲꓸ ꓛꓬ ꓠꓬ ꓢꓯꓼ ꓪꓽ ꓟꓽ ꓙꓳ꓿ ꓙꓽ ꓜꓲꓼ ꓠꓲꓹ ꓟꓲ ꓟꓽ ꓡꓳꓼ ꓢꓯꓼ ꓐꓽ ꓢꓴ ꓥꓳ꓿ ꓖꓳ ꓡꓱ ꓡ ꓐꓯˍ ꓟꓲ ꓮꓽ ꓠꓱ ꓟꓳ-ꓫꓲ ꓔꓯ ꓐꓯˍ ꓟ ꓡꓰ ꓐꓰ ꓠꓴ ꓡꓯꓼ ꓒꓯꓹ ꓗꓪ ꓫꓵꓽ ꓙꓳˍ ꓐꓯ ꓕꓯ ꓙ ꓥꓳ ꓙꓳˍ ꓡꓳ ꓐꓯ ꓕꓯ ꓕꓱ ꓕꓱ ꓟ ꓔꓯ ꓥꓪ ꓠꓲꓽ ꓣꓱꓽ ꓢꓲ ꓟꓲꓽ ꓬꓰˍ ꓥꓳ ꓐꓯˍ ꓟ ꓡꓰ ꓐꓰ ꓠꓬꓲꓸ ꓟꓲ ꓥꓪ ꓠꓴꓽ ꓠꓯꓸꓼ ꓗꓪ ꓮꓸ ꓫꓵ ꓙꓳˍ꓿ ꓥꓪ ꓠꓴꓽ ꓙꓳˍ ꓟ ꓢꓯꓼ ꓪꓽ ꓗꓪ ꓐꓰ ꓢꓲ ꓒꓽ ꓔꓯ ꓣꓱꓽ ꓙ ꓠꓹ ꓟ ꓬꓲ ꓙꓵꓹ ꓘꓳ ꓣꓴ ꓟ ꓠꓬ ꓘꓶꓻ ꓫꓸ ꓟꓳ꓿ ꓙꓵꓻ ꓕꓱ ꓟ ꓠꓯꓸꓼ ꓗꓪ ꓕꓲ ꓡꓰꓹꓼ ꓐꓰ ꓥꓪ ꓠꓴꓽ ꓮꓽ ꓙꓵ ꓢꓲ ꓔꓯ ꓢꓯꓼ ꓧꓳꓽ ꓖꓶ ꓡ ꓢꓲ ꓕꓲ ꓡꓰꓹꓼ ꓐꓰ ꓦ ꓶꓼ ꓤ ꓫꓱꓹ ꓤ ꓑꓯꓹ ꓟꓶ ꓠꓹ ꓟ ꓠꓴ ꓔꓯ ꓓꓰꓽˍ ꓥꓳ꓿ ꓶꓻ ꓥꓳ ꓙꓱ ꓖꓶ ꓡꓯ ꓚꓲꓸ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ ꓶꓻ ꓥꓳ ꓙꓱꓽ ꓖꓶˍ ꓐꓯˍ ꓟ ꓠꓬ ꓬꓲ ꓟꓸ ꓟꓲꓽ ꓮꓽ ꓘꓶꓸ ꓠꓯꓸˍ ꓐꓷ꓿ ꓶꓻ ꓥꓳ ꓙꓱꓽ ꓖꓶˍ ꓐꓯˍ ꓟ ꓠꓬ ꓖꓪ ꓞꓹ ꓤ ꓠꓱ ꓕꓲ ꓪꓯꓼ ꓟ ꓠꓬ ꓮ ꓑ ꓔꓯ ꓶꓼ ꓙꓱꓽ ꓫꓵꓽ ꓔꓯ ꓐꓯˍ ꓫꓵꓽ ꓟꓽ ꓥ ꓐꓷˍ꓿ ꓞꓲ ꓪꓴꓽ ꓢꓴ ꓟꓽ ꓥ꓾ ꓞꓲ ꓪꓴꓽ ꓢꓴ ꓗꓪ ꓐꓰ ꓣꓳ ꓢꓴ ꓔꓯ ꓶꓼ ꓥꓳ ꓙꓱꓽ ꓖꓶˍ ꓟ ꓕꓱ ꓡꓱ ꓬꓲ ꓡꓲꓽ ꓙꓳˍ ꓐꓷ꓿ ꓞꓲ ꓪꓴꓽ ꓢꓴ ꓠꓲꓽ ꓞꓲ ꓣꓳ ꓢꓴ ꓔꓯ ꓶꓼ ꓥꓳ ꓙꓱꓽ ꓖꓶˍ ꓟ ꓬꓲ ꓡꓲꓽ ꓕꓱ ꓡꓱ ꓙꓳ ꓚꓰꓼ ꓐꓷ ꓥ ꓥ꓿ ꓖꓳ ꓡꓱ ꓠꓬꓲ ꓶꓼ ꓙꓳ ꓫꓱꓹ ꓙꓳ ꓐꓯˍ ꓟ ꓠꓬ ꓮ ꓡꓲ ꓫꓵꓽ ꓔꓯ ꓐꓯˍ ꓐꓯ ꓕꓯ ꓠꓬ ꓮ ꓡꓲ ꓐꓯ ꓗꓹ ꓛꓲ ꓗꓹ ꓓ ꓪꓴ-ꓢ ꓠꓯꓸꓼ ꓗꓪ ꓕꓶꓻ ꓡꓰ ꓪꓴ-ꓢ ꓡꓰ ꓔ ꓙ ꓡꓳꓸ ꓙˍ ꓟ ꓪꓴ-ꓢ ꓕꓲ ꓒꓳꓹ ꓗꓪ ꓐꓰ ꓐꓲ ꓜꓲꓼˍ ꓟ ꓮ ꓟꓬ ꓟꓽ ꓞꓲ ꓗꓹ ꓛꓲˍ ꓟ ꓐꓯ ꓘꓶꓽ ꓕꓲ ꓟ ꓠꓬ ꓶꓼ ꓙꓳ ꓫꓱꓹ ꓙꓳˍ ꓟ ꓕꓱ ꓡꓱ ꓐꓯˍ꓿ ꓠꓬꓲꓸ ꓟꓲ ꓟꓲ ꓠꓯ ꓡ ꓞꓳ ꓐꓴ ꓕꓱ ꓕꓲ ꓘꓶꓽ ꓣꓱꓽ ꓟꓽ ꓗꓴꓸ ꓠꓲ ꓟꓲ ꓠꓯ ꓡ ꓞꓳ ꓠꓯ ꓶꓼ ꓙꓳ ꓫꓱꓹ ꓙꓳ ꓝꓲ ꓠꓴ ꓓꓽ ꓟ ꓐꓯ ꓡ ꓠꓬ ꓐꓳ ꓟꓳ ꓪꓰ ꓕꓱ ꓡꓱ ꓮꓽ ꓗꓴꓸ ꓠꓬ ꓐꓯ ꓟꓽ ꓠ꓿ ꓖꓳ ꓡꓱ ꓠꓬꓲ ꓶꓼ ꓙꓳ ꓫꓱꓹ ꓙꓳˍ ꓟ ꓐꓯ ꓘꓶꓽ ꓕꓱ ꓟ ꓠꓬ ꓪꓴ-ꓢ ꓐꓯ ꓘꓶꓽ ꓥ꓾ ꓪꓴ-ꓢ ꓤ ꓠꓱ ꓐꓯ ꓘꓶꓽ ꓥ꓾ ꓪꓴ-ꓢ ꓕꓲ ꓛꓱꓽ ꓗꓪ ꓔꓬ ꓢꓴ ꓐꓯ ꓘꓶꓽ ꓥ꓿ ꓖꓳ ꓡꓱ ꓠꓬꓲ ꓡꓯꓼ ꓫꓵ ꓶꓼ ꓙꓳ ꓫꓱꓹ ꓙꓳˍ ꓟ ꓡ ꓞꓳ ꓒꓬꓱꓼ ꓡ ꓐꓯ ꓕꓯ ꓠꓬ ꓮ ꓟꓬ ꓟꓽ ꓞꓲ ꓒꓵꓽ ꓫꓵꓽ ꓮ ꓟꓬ ꓟꓽ ꓞꓲ ꓣꓳ ꓚꓬꓹ ꓫꓵꓽ ꓐꓯ ꓘꓶꓽ ꓕꓲ ꓟ ꓥ ꓐꓷ ꓥ꓿ ꓖꓳ ꓡꓱ ꓠꓬꓲ ꓶꓼ ꓙꓳ ꓫꓱꓹ ꓙꓳ ꓢꓴ ꓬꓲ ꓪꓴꓸ ꓕꓲ ꓣꓳ ꓔꓯ ꓬꓲ ꓪꓴꓸ ꓕꓲ ꓒꓴꓸ ꓔꓯ ꓓꓵꓽ ꓙꓽ ꓠꓬꓲ ꓡꓯ ꓥ꓿ ꓟꓴꓽ ꓗꓪ ꓕꓳ ꓶ 1 ꓕꓱ 1 ꓝꓲꓸ ꓗꓪ ꓕꓱ ꓡꓱ ꓐꓯˍ꓾ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ꓾ ꓝꓴꓲ ꓬꓰ ꓢꓴ ꓚꓱꓹ ꓗꓪˍ ꓟꓲ ꓟꓽ ꓚ ꓢꓴ꓾ ꓪꓴ-ꓢ ꓔꓯ ꓟꓽ ꓒꓵꓽ ꓢꓴ ꓐꓰˍ ꓟꓲ ꓟꓽ ꓙ ꓡꓯꓽ ꓘꓳ ꓢꓴ ꓠꓬ ꓶꓼ ꓙꓳ ꓫꓱꓹ ꓙꓳˍ ꓡꓳ꓿ ꓖꓳ ꓡꓱ ꓠꓬꓲ ꓪꓴ-ꓢ ꓕꓲ ꓛꓱꓽ ꓗꓪ ꓔꓬ ꓟ ꓠꓬꓲ ꓬꓲ ꓖꓳꓽ ꓟꓽ ꓥ ꓐꓷˍ ꓐꓱ ꓫꓬ ꓠꓯ ꓬꓲ ꓖꓳꓽ ꓩꓵ ꓩꓵ ꓟꓽ ꓥ ꓐꓷˍ꓿ ꓮ ꓡꓲ ꓟꓲ ꓪꓴ-ꓢ ꓕꓲ ꓛꓱꓽ ꓔꓯ ꓠꓬꓲ ꓪꓴ-ꓢ ꓗꓪ ꓐꓰ ꓣꓳ ꓔꓯ ꓓꓽ ꓔꓳꓹ ꓖꓶ ꓡ ꓟ ꓒꓵꓽˍ ꓟ ꓮꓽ ꓘꓶꓸ ꓒꓵꓽˍ ꓟ ꓣꓳ ꓔꓯ ꓢꓪꓸ ꓖꓶ ꓡ ꓟ ꓙꓳˍ ꓐꓷ ꓥ꓿ ꓢꓲ ꓛꓬ ꓕꓳ ꓶ ꓗꓪ ꓙꓵꓻ ꓫꓬꓹ ꓢꓴ ꓔꓯ ꓪꓴ-ꓢ ꓠꓲ ꓢꓰꓼ ꓗꓷ ꓙꓳ ꓐꓱ ꓠꓴ ꓑ ꓙꓽ ꓠꓬ꓾ ꓪꓴ-ꓢ ꓡ ꓞꓳ ꓔꓯ ꓪꓴ-ꓢ ꓠꓲ ꓟꓸ ꓙꓽ ꓗꓷ ꓙꓳ ꓐꓱ ꓫꓵꓽ ꓠꓴ ꓑ ꓙꓽ ꓠꓬ꓾ ꓟꓽ ꓑ ꓙꓽ ꓠꓬꓲ ꓟ ꓪꓴ-ꓢ ꓡ ꓞꓳ ꓔꓯ ꓚꓬꓴ ꓙ ꓙꓳ꓾ ꓶꓼ ꓤ ꓫꓱꓹ ꓤ ꓖꓶˍ ꓙꓳ꓾ ꓡꓳꓸ ꓙ ꓙꓳ꓾ ꓕꓱ ꓡꓱ ꓫꓬꓼ ꓓꓰꓽ ꓑ ꓙꓽ꓿ ꓖꓳ ꓡꓱ ꓠꓬꓲ ꓪꓴ-ꓢ ꓡ ꓞꓳ ꓔꓯ ꓠꓬ ꓪꓴ-ꓢ ꓮꓽ ꓔꓳ ꓟꓶꓽ ꓝꓳꓸ ꓫꓵꓽ ꓢꓲꓽ ꓫꓬ ꓕꓳ ꓶ ꓗꓪ ꓟꓽ ꓐꓳ ꓔ ꓐꓷ ꓥ꓿ ꓪꓴ-ꓢ ꓠꓬ ꓝꓴꓲ ꓬꓰ ꓢꓴ ꓔꓯ ꓐꓯ ꓟꓴ ꓘꓶꓽˍ ꓟ ꓕꓱ ꓡꓱ ꓙꓳˍ ꓐꓷ꓿ ꓔꓱ ꓗꓪ ꓣꓳ ꓡꓳꓸ ꓠꓬꓲ ꓕꓯ ꓠꓬ ꓠꓲ-ꓠꓲ-ꓣꓱ ꓓꓵꓽ ꓙ ꓒꓳꓹ ꓬꓲꓼ ꓡ ꓟ ꓠꓴ ꓢꓪ ꓠꓬꓲ꓿ ꓠꓲ-ꓠꓲ-ꓣꓱ ꓡꓳ ꓒꓱ ꓕꓱ ꓟ ꓔꓯ ꓠꓬ ꓮ ꓡꓲ ꓬꓰˍ ꓥ ꓐꓯ ꓔꓯ ꓔꓲ ꓮ ꓟꓬ ꓠꓬꓲ ꓐꓯ 40 ꓠꓬꓲ ꓗꓪ ꓠꓬ ꓠꓲ-ꓠꓲ-ꓣꓱ ꓡꓳ ꓒꓱ ꓔꓯ ꓟꓶꓽ ꓡꓰ ꓝꓲˍ ꓙꓳ ꓐꓯˍ ꓟ ꓮ ꓟꓬ ꓘꓶꓽ ꓠꓽ ꓟꓽ ꓘꓴ ꓟ꓿ ꓖꓳ ꓡꓱ ꓟꓲ ꓠꓲ-ꓠꓲ-ꓣꓱ ꓡ ꓞꓳ ꓬꓲ ꓪꓽ ꓠꓲꓹ ꓟ ꓠꓯꓸꓼ ꓗꓪ ꓬꓲ ꓪꓽ ꓠꓸ ꓑꓳ ꓗꓪ ꓑ ꓙꓽˍ ꓟ ꓠꓬ ꓪꓴ-ꓢ ꓡ ꓞꓳ ꓠꓲ ꓔꓲ ꓐꓯ ꓖꓶ ꓡ ꓫꓵꓽ ꓥ ꓐꓷ ꓐꓯˍ ꓟ ꓬꓲ ꓪꓽ ꓑ ꓙꓽꓳ꓾ ꓬꓲ ꓪꓽ ꓙꓵꓽˍ꓾ ꓬꓲ ꓪꓽ ꓘꓴꓻ ꓣꓴˍ꓿ ꓖꓳ ꓟ ꓑꓶꓸ ꓓꓴ ꓕꓱ ꓡꓱ ꓟꓽ ꓥ ꓐꓯ ꓢꓲ ꓠꓲ ꓬꓲ ꓪꓽ ꓠꓬ ꓪ ꓔꓲ ꓗꓪ ꓐꓰ ꓑ ꓫꓬꓼ ꓗꓪ ꓛꓲ ꓙꓱꓽ ꓤ ꓮꓽ ꓙꓵ ꓗꓪ ꓛꓲ ꓬꓲ ꓪꓽ ꓠꓬ ꓜꓽ ꓓꓴ ꓚꓲꓸ ꓠꓬꓲ ꓓꓸ ꓖꓶ ꓟꓶ ꓖꓪꓽ ꓠꓬꓲ ꓕꓱ ꓡꓱ ꓬꓰ ꓢꓲ ꓠꓬꓲ ꓬꓲ ꓪꓽ ꓓꓵꓽ ꓙ ꓒꓶꓹ ꓡꓯ꓿ ꓪꓴ-ꓢ ꓠꓲ ꓛꓬꓹ ꓥꓳꓽ ꓔ ꓟ ꓖꓶ ꓮꓽ ꓜꓽ ꓜꓽ ꓕꓱ ꓡꓱ ꓡꓽ ꓩꓴ ꓙꓽ ꓕꓲ ꓪꓴ-ꓢ ꓠꓽ ꓬꓲ ꓮ ꓡꓲ ꓐꓯ ꓬꓲ ꓡ ꓞꓳ ꓔꓯ ꓠꓽ ꓔꓳ ꓛꓬꓹ ꓟ ꓥꓳꓽ ꓐꓷˍ ꓠꓲ ꓟꓽ ꓥ꓿ ꓝꓴꓲ ꓙꓳ ꓢꓴ ꓠꓽ ꓛꓬꓹ ꓟ ꓗꓷ ꓥꓳꓽ ꓜꓲ ꓐꓶ ꓠꓹ ꓟ ꓐꓱ ꓠꓲ-ꓠꓲ-ꓪꓰ ꓔꓯ ꓟꓳꓸ ꓓꓳ ꓫꓵꓽ ꓥ ꓐꓷ꓿ ꓖꓳ ꓡꓱ ꓟꓲ ꓬꓲ ꓪꓽ ꓠꓲꓹ ꓟ ꓗꓪ ꓐꓰ ꓧꓪꓸ ꓛꓲꓽ ꓡ꓾ ꓬꓲ ꓪꓽ ꓠꓲꓹ ꓟ ꓗꓪ ꓐꓰ ꓣꓷꓠꓸ ꓓꓳ ꓡ꓾ ꓬꓲ ꓪꓽ ꓠꓲꓹ ꓟ ꓗꓪ ꓐꓰ ꓧꓪꓸ ꓛꓲꓽ ꓡ ꓟ ꓑꓶꓸ ꓓꓴ ꓪꓴ-ꓢ ꓛꓬꓽ ꓟ ꓕꓱ ꓡꓱ ꓥꓳꓽ ꓓ ꓟ ꓗꓷ ꓕꓲ ꓡꓽ ꓩꓴ ꓐꓯ꓿ ꓮꓸ ꓫꓵ ꓑꓶꓸ ꓓꓴ ꓬꓲ ꓪꓽ ꓓꓵꓽ ꓙ ꓒꓳꓹ ꓬꓲꓼ ꓡ ꓟ ꓑꓶꓸ ꓓꓴ ꓕꓱ ꓡꓱ ꓒꓬꓱꓼ ꓡ ꓫꓵꓽ ꓥ ꓐꓷˍ ꓥ꓿ ꓖꓳ ꓡꓱ ꓟꓲ ꓢꓳ-ꓓꓳ-ꓟ ꓐꓰ ꓳ-ꓟꓳ-ꓡ ꓠꓬ ꓓꓵꓽ ꓙ ꓒꓳꓹ ꓬꓲꓼ ꓡ꓾ ꓓꓵꓽ ꓙ ꓒꓳꓹ ꓬꓲꓼ ꓡ ꓟ ꓟꓽ ꓙꓳ꓿ ꓟꓴꓽ ꓗꓪ ꓝꓲ ꓓꓴ ꓐꓴ ꓠꓬ ꓬꓲ ꓪꓽ ꓔꓯ ꓗꓳꓹ ꓘꓶꓽ ꓟ ꓟꓬ ꓟꓽ ꓞꓲ ꓪꓴꓽ ꓫꓬꓼ ꓠꓲ ꓮ ꓡꓲ ꓥ ꓟꓽ ꓢꓷ ꓕꓲ ꓕꓷꓹ ꓙꓰ ꓔꓱꓹ ꓠꓬꓲ ꓙꓰ ꓔꓱꓹ ꓠꓬꓲ ꓕꓯ ꓮ ꓡꓲ ꓐꓯ ꓗꓳꓹ ꓘꓶꓽ ꓟ ꓐꓰ ꓮ ꓡꓲ ꓐꓯ ꓡꓯꓼ ꓥ ꓬꓰ ꓩꓴ ꓡ ꓟ ꓐꓰ ꓙꓳ ꓒꓬꓱꓼ ꓡ ꓟ ꓙꓰ ꓠꓬ ꓕꓲ ꓫꓵꓽ ꓗꓷ ꓡꓰꓳ ꓙꓳ꓿ ꓖꓳ ꓡꓱ ꓠꓬꓲ ꓪꓴ-ꓢ ꓠꓬ ꓢꓲ ꓟꓽ ꓓꓶ ꓟꓽ ꓓꓳ꓾ ꓐꓯ ꓟꓴ ꓟꓽ ꓘꓶꓽ ꓟꓽ ꓓꓳ ꓙꓳ꓿ ꓖꓳ ꓟ ꓑꓶꓸ ꓓꓴ ꓬꓲ ꓡ ꓞꓳ ꓙꓲ ꓫꓬ ꓟ ꓡ ꓞꓳ ꓔꓯ ꓖꓳ ꓓꓳ ꓡ ꓢꓲ ꓠꓬꓲ ꓢꓳ-ꓓꓳ-ꓟ ꓐꓰ ꓳ-ꓟꓳ-ꓡ ꓔꓯ ꓠꓬ ꓪꓴ-ꓢ ꓡꓰ ꓐꓯ ꓟꓴ ꓕꓱ ꓡꓱ ꓘꓶꓽ ꓗꓷ ꓟ ꓥꓳ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓞꓳ ꓥꓶ ꓐꓴ ꓚꓳꓽ ꓬꓲꓹ ꓖꓶˍ ꓟ ꓔꓯ ꓟꓽ ꓛꓳ ꓢꓴ ꓐꓯˍ꓿ ꓛꓳ ꓒꓯꓹ ꓐꓴ ꓣꓳ ꓕꓱ ꓡꓳꓸ ꓠꓬꓲ ꓕꓯ ꓠꓬ ꓟꓲ ꓠꓯ ꓕꓱ ꓟ ꓗꓪ ꓠꓬ ꓙ ꓖꓴ ꓮꓽ ꓘꓶꓸ ꓟꓬꓽ꓾ ꓙ ꓧꓹ ꓮꓽ ꓘꓶꓸ ꓙꓳ꓾ ꓙ ꓖꓴ ꓟꓶꓸ ꓓꓴꓽ ꓮꓽ ꓘꓶꓸ ꓙꓳ꓿ ꓧꓶꓸ ꓕꓯ ꓧꓪꓽ ꓒꓴ ꓖꓴ ꓥꓳ꓾ ꓠꓲꓸ ꓐꓯ ꓞꓳ ꓫꓵꓽ ꓖꓴ ꓥꓳ꓾ ꓥꓪ ꓠꓴꓽ ꓙ ꓖꓴ ꓮꓽ ꓘꓶꓸ ꓥꓳꓽ ꓡ꓿ ꓕꓱ ꓡꓱ ꓖꓰ ꓕꓱ ꓡꓱ ꓙ ꓖꓴ ꓟ ꓓꓴꓽ ꓗꓷ ꓕꓯ ꓮꓽ ꓙ ꓛꓱꓽ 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 ꓡ ꓔꓯꓹ ꓕꓲ ꓣꓳ ꓔꓯ ꓠꓽ ꓮ ꓪꓳ ꓖꓬ ꓕꓯ ꓕꓱ ꓟ ꓙ ꓖꓴ ꓙꓰ ꓟꓽ ꓠ ꓐꓯ꓾ ꓟꓽ ꓠ ꓐꓯ ꓔꓯ ꓡꓺꓳ꓿ ꓙ ꓖꓴ ꓟꓶꓸ ꓓꓴꓽ ꓙꓰ ꓟꓽ ꓠ ꓡꓯ ꓮ ꓠꓬꓲ ꓙꓰ ꓠꓲꓹ ꓫꓵˍ ꓖꓶ꓿ ꓖꓳ ꓡꓱ ꓠꓬꓲ ꓠꓬꓲꓸ ꓟꓲ ꓟꓲ ꓠꓯ ꓕꓱ ꓟ ꓠꓯꓸꓼ ꓗꓪ ꓙ ꓖꓴ ꓟꓶꓸ ꓓꓴꓽ ꓙ ꓧꓹ ꓙ ꓗꓪ ꓗꓪ ꓕꓱ ꓡꓱ ꓙꓰ ꓞꓳ ꓔꓬ ꓢꓴ ꓮꓽ ꓘꓶꓸ ꓙꓳˍ ꓐꓷ ꓥ꓿ ꓙ ꓖꓴ ꓙ ꓐꓽ ꓙ ꓧꓹ ꓗꓪ ꓮꓽ ꓘꓶꓸ ꓙꓳˍ꓿ ꓖꓳ ꓡꓱ ꓫꓵꓽ ꓖꓳ ꓫꓵꓽ ꓗꓪ ꓫꓱꓽ ꓢꓴ ꓮꓽ ꓘꓶꓸ ꓙꓳ꓿ ꓝꓲ ꓠꓬ ꓓꓽ ꓖꓴ ꓟꓶꓸ ꓓꓴꓽ ꓗꓪ ꓫꓱꓽ ꓢꓴ ꓘꓴꓽ ꓙꓱ ꓟꓶꓸ ꓓꓴꓽ ꓠꓴ ꓪꓽ ꓚ ꓝꓴꓸ ꓘꓴꓽ ꓙꓱ ꓟꓶꓸ ꓓꓴꓽ ꓗꓪ ꓗꓳ ꓡ ꓡ ꓟ ꓥꓪꓽ ꓘꓳꓼ ꓛꓲ ꓗꓪ ꓘꓳꓽ ꓙꓲ ꓟ ꓓꓽ ꓖꓴ ꓟ ꓕꓱ ꓡꓱ ꓫꓬꓹ ꓔ ꓙꓳ꓿ ꓫꓬꓹ ꓔ ꓕꓯ ꓠꓬ ꓧꓳꓺ ꓥ ꓟꓲ ꓕꓱ ꓡꓱ ꓜꓲꓼ ꓔ ꓚꓵ ꓕꓱ ꓡꓱ ꓔꓴ ꓔ꓿ ꓖꓳ ꓡꓱ ꓟꓲ ꓗꓪ ꓗꓽ ꓔ ꓟ ꓟꓽ ꓙꓳ ꓙꓳ ꓗꓪ ꓕꓱ ꓡꓱ ꓙꓲ ꓟꓽ ꓓ ꓟ ꓗꓽ ꓔ ꓟ ꓟꓽ ꓙꓳ ꓕꓯ ꓟꓳꓻ ꓓꓴ ꓞꓹ ꓠꓲ ꓩꓴ ꓔ ꓕ ꓙ ꓖꓴ ꓟꓶꓸ ꓓꓴꓽ ꓘꓳꓽ ꓙꓲ ꓟꓶꓸ ꓓꓴꓽ ꓔꓯ ꓠꓬ ꓙꓲ ꓣꓳ ꓓꓴ ꓕꓱ ꓡꓱ ꓙꓳˍ ꓥ ꓥ꓿ ꓖꓳ ꓡꓱ ꓠꓬꓲ ꓠꓬꓲꓸ ꓟꓲ ꓦꓬꓼ ꓠꓬꓲ ꓠꓯꓸꓼ ꓗꓪ ꓙ ꓖꓴ ꓟꓶꓸ ꓓꓴꓽ ꓙ ꓖꓴ ꓧꓹ ꓗꓪ ꓫꓱꓽ ꓢꓴ ꓠꓬ ꓡꓯ ꓥꓶˍ ꓟ ꓡ ꓞꓳ ꓥꓳ꓿ ꓖꓳ ꓡꓱ ꓠꓬꓲ ꓕꓱ ꓗꓪ ꓥꓶˍ ꓟ ꓡ ꓞꓳ ꓚꓴꓽ ꓬꓲꓹ ꓖꓶˍ ꓟ ꓔꓯ ꓟꓽ ꓛꓳ ꓢꓴ ꓐꓯˍ ꓥ꓿ ꓢꓴ ꓥꓳꓽ ꓗꓪ ꓠꓬ ꓑ ꓔꓲ ꓢꓯꓼ ꓬꓰ ꓢꓴ ꓥ꓿ ꓟꓽ ꓘꓳ ꓣꓴ ꓢꓴ ꓡꓯꓼ ꓡꓯꓼ ꓐꓯ ꓕꓽ ꓟꓽ ꓐꓯ ꓢꓴ ꓟꓽ ꓥ꓿ ꓕꓱ ꓡꓱ ꓫꓵꓽ ꓥꓶˍ ꓟ ꓚꓴꓽ ꓬꓲꓹ ꓖꓶˍ ꓟ ꓔꓯ ꓟꓽ ꓛꓳ ꓢꓴ ꓕꓱ ꓡꓱ ꓐꓯˍ ꓥ꓿ ꓖꓳ ꓡꓱ ꓠꓬꓲ ꓔꓯ ꓥꓳꓽ ꓕꓲ ꓟ ꓐꓯ ꓕꓯ ꓥꓶˍ ꓟ ꓡ ꓞꓳ ꓐꓯ ꓕꓯ ꓣꓳ ꓞꓳ ꓤ ꓠꓬ ꓮꓸ ꓫꓵ ꓥ ꓟꓲ ꓖꓳ ꓟ ꓔꓶ ꓕꓯ ꓖꓳ ꓟ ꓓꓱꓼ ꓡ ꓥꓳ ꓥ꓿ ꓮꓸ ꓒꓵꓽ ꓔꓶ ꓠꓬ ꓮꓸ ꓒꓵꓽ ꓓꓱꓼ ꓡ꓾ ꓮꓽ ꓑꓴ ꓔꓶ ꓠꓬ ꓮꓽ ꓑꓴ ꓔꓶ ꓠꓬ ꓮꓽ ꓑꓴ ꓓꓱꓼ ꓡ꓾ ꓚꓬꓼ ꓑꓯꓸ ꓔꓶ ꓠꓬ ꓚꓬꓼ ꓑꓯꓸ ꓓꓱꓼ ꓡ ꓟ ꓥ꓿ ꓕꓱ ꓗꓪ ꓡꓰ ꓟꓸ ꓒ ꓡꓰ ꓮꓽ ꓘꓶꓸ ꓔꓶ ꓦ ꓪ꓿ ꓔꓱ ꓞꓳ ꓥꓶ ꓐꓴ ꓚꓴꓽ ꓬꓲꓹ ꓐꓯˍ ꓟ ꓠꓬ ꓙꓲꓻ ꓫꓵꓽ ꓕꓲ ꓫꓵꓽ ꓖꓶ ꓟꓽ ꓙꓳ꓿ ꓮ ꓠꓬ ꓫꓵꓽ ꓐꓱ ꓗꓷˍ ꓟꓲ 20 ꓩꓴꓸ ꓐꓱ ꓡꓰ ꓟꓽ ꓙꓲꓻ ꓫꓵꓽ꓾ 30 ꓩꓴꓸ ꓐꓱ ꓡꓰ ꓟꓽ ꓙꓲꓻ ꓫꓵꓽ꓾ 100 ꓩꓴꓸ ꓐꓱ ꓡꓰ ꓟꓽ ꓙꓲꓻ ꓫꓵꓽ ꓞꓳ ꓥꓶ ꓚꓴꓽ ꓬꓲꓹ ꓕꓱ ꓡꓱ ꓗꓹ ꓐꓷ꓿ ꓖꓳ ꓡꓱ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ ꓐꓯ ꓕꓯ ꓪꓴ-ꓢ ꓚꓱꓹ ꓗꓪ ꓠꓲꓹ ꓟ ꓡꓱ ꓢꓴ ꓔꓯ ꓐꓯˍ ꓟ ꓥ꓿ ꓪꓴ-ꓢ ꓚꓱꓹ ꓠꓬ ꓜꓳꓽˍ ꓥ꓾ ꓕꓱ ꓟ ꓢꓲ ꓜꓳꓽˍ ꓥ ꓐꓯˍ ꓟ ꓔꓯ ꓠꓲꓹ ꓟ ꓥꓳ ꓢꓴ꓾ ꓠꓲꓹ ꓡꓱ ꓢꓴ ꓕꓱ ꓡꓱ ꓫꓵꓽ ꓔꓯ ꓐꓯˍ ꓫꓵꓽ ꓥ ꓐꓷˍ ꓥ꓿ ꓖꓳ ꓡꓱ ꓠꓬꓲ ꓕꓱ ꓡꓱ ꓫꓵꓽ ꓝꓮꓲ ꓕꓲ ꓘꓶꓽ ꓐꓯ ꓕꓯ ꓠꓬ ꓥꓶˍ ꓟ ꓚꓴꓽ ꓬꓲꓹ ꓖꓶ ꓡ ꓢꓴ ꓔꓯ ꓠꓸ ꓑꓳ ꓐꓽ ꓡꓲ ꓤ ꓠ ꓠꓹ ꓢꓴ ꓕꓲ ꓬꓰ ꓐꓯ ꓕꓯ ꓕꓲ ꓧꓪꓹ ꓧꓪ ꓥꓪ ꓤ ꓟ ꓕꓲ ꓐꓯ ꓡ꓾ ꓮ ꓐꓳ ꓠꓴ ꓠꓬ ꓠꓸ ꓑꓳ ꓟ ꓐꓽ ꓢ ꓡꓰꓳ ꓐꓯ ꓡ꓿ ꓕꓲ ꓧꓪꓹ ꓧꓪ ꓢꓳꓸ ꓡꓰ ꓪꓴ ꓕꓶꓻ ꓗꓷ ꓐꓷ ꓜꓳꓽ ꓟꓽ ꓜꓳꓽ ꓗꓷ ꓚꓬꓹ ꓟꓽ ꓟ ꓠꓲꓹ ꓟ ꓡꓱ ꓢ ꓡꓰ ꓐꓯ꓿ ꓖꓳ ꓡꓱ ꓠꓬꓲ ꓣꓳ ꓠꓲꓹ ꓮ ꓡꓲ ꓐꓯ ꓪꓴ-ꓢ ꓚꓱꓹ ꓪꓴ-ꓢ ꓙ ꓖꓴ ꓕꓲ ꓟ ꓡꓰ ꓐꓯ ꓠꓸ ꓑꓳ ꓐꓽ ꓢꓴ ꓟꓽ ꓥ ꓐꓷˍ꓿ ꓪꓴ-ꓢ ꓚꓱꓹ ꓗꓪ ꓕꓶꓻ ꓕꓶꓻˍ ꓐꓰ ꓜꓳꓽˍ ꓟꓽ ꓜꓳꓽˍ ꓟ ꓔꓯ ꓦꓰꓼ ꓕꓶꓻ ꓡꓰ ꓢꓴ ꓕꓱ ꓡꓱ ꓫꓵꓽ ꓥꓶˍ ꓟ ꓚꓴꓽ ꓬꓲꓹ ꓖꓶˍ ꓟ ꓔꓯ ꓟꓽ ꓛꓳ ꓢꓴ ꓕꓱ ꓡꓱ ꓫꓵꓽ ꓠꓬ ꓶꓼ ꓙꓳ ꓫꓱꓹ ꓙꓳˍ ꓐꓷ ꓥ꓿ ꓝꓮꓲ ꓠꓬꓲ ꓕꓱ ꓗꓪ ꓡꓰ ꓐꓯˍ ꓝꓴꓲ ꓬꓰ ꓢꓴ ꓚꓱꓹ ꓗꓪˍ ꓟꓲ ꓟꓽ ꓚ ꓢꓴ ꓪꓴ-ꓢ ꓔꓯ ꓟꓽ ꓒꓵꓽ ꓛꓳ ꓢꓴˍ ꓟꓲ ꓟꓽ ꓙ ꓡꓯꓽ ꓘꓳ ꓢꓴ ꓕꓱ ꓡꓱ ꓐꓯˍ꓿ ꓮꓽ ꓢꓳ ꓡꓳ-ꓔꓷ ꓐꓰ ꓬꓲ ꓕꓲ ꓦꓲ ꓝꓮꓲ ꓓꓵꓽ ꓙ ꓛꓲ ꓡ ꓪ꓿ ꓔꓱ ꓗꓪ ꓡꓳ-ꓔꓷ ꓐꓰ ꓬꓲ ꓕꓲ ꓦꓲ ꓢꓴ ꓠꓬ ꓢꓳ-ꓓꓳ-ꓟ ꓐꓰ ꓳ-ꓟꓳ-ꓡ ꓥꓶˍ ꓟ ꓡꓳ ꓒꓱ ꓗꓪ ꓛꓲ ꓥ ꓟꓲ ꓬꓲ ꓪꓽ ꓖꓳ ꓟ ꓔꓯ ꓟꓽ ꓛꓳ꓿ ꓖꓳ ꓗꓪ ꓟ ꓮ ꓟꓬ ꓞꓲ ꓥꓶˍ ꓟ ꓡ ꓞꓳ ꓥ ꓟꓲ ꓬꓲ ꓪꓽ ꓕꓲ ꓦꓲ ꓡ ꓡꓳꓸ ꓡꓳꓸ ꓐꓰ ꓔꓬ ꓗꓴꓸ ꓐꓷ ꓕꓲ꓿ ꓖꓳ ꓡꓱ ꓠꓬꓲ ꓥꓶˍ ꓟ ꓡ ꓞꓳ ꓙꓲˍ ꓟ ꓡ ꓞꓳ ꓐꓯˍ ꓟ ꓠꓬ ꓟꓵꓽ ꓔꓯ ꓖꓶ ꓟꓽ ꓓ ꓐꓷˍ ꓥ꓿ ꓕꓲ ꓟꓵꓽ ꓠꓽ ꓥꓶˍ ꓟ ꓡ ꓞꓳ ꓐꓯ ꓖꓶ ꓟꓽ ꓥ ꓢꓲ ꓐꓴ ꓖꓳ ꓙꓵꓹ ꓫꓵꓽ ꓙꓳˍ ꓢꓲ ꓐꓷ ꓐꓯˍ ꓠꓯ ꓟꓽ ꓥ꓿ ꓞꓳ ꓫꓵꓽ ꓕꓲ ꓫꓵꓽ ꓟ ꓬꓲ ꓖ ꓟꓽ ꓙꓳ ꓐꓯ ꓖꓶ ꓙꓳ ꓫꓵꓽ ꓖꓳ ꓡꓱ ꓔꓯ ꓙꓳˍ ꓢꓲ ꓐꓷ꓿ ꓖꓳ ꓡꓱ ꓠꓬꓲ ꓟꓵꓽ ꓔꓯ ꓖꓶ ꓟꓽ ꓓ ꓐꓷ꓾ ꓡ ꓞꓳ ꓔꓯ ꓖꓶ ꓟꓽ ꓓ ꓐꓷ꓾ ꓬꓲ ꓞꓳ ꓫꓵꓽ ꓮ ꓡꓲ ꓐꓯ ꓥꓪꓸ ꓤ ꓐꓬꓽ ꓤ ꓕꓱ ꓡꓱ ꓫꓵꓽ ꓔꓯ ꓖꓶ ꓟꓽ ꓓ ꓐꓷ ꓐꓱ ꓫꓵꓽ꓿ ꓪꓴ-ꓢ ꓔꓯ ꓠꓲꓹ ꓟ ꓥꓳˍ ꓟ ꓠꓬ ꓮ ꓡꓲ ꓫꓵꓽ ꓡ ꓞꓳ ꓬꓰ ꓠ꓾ ꓪꓴ-ꓢ ꓔꓯ ꓠꓲꓹ ꓟ ꓟꓽ ꓥꓳ ꓢꓴ ꓠꓬ ꓮ ꓡꓲ ꓫꓵꓽ ꓡ ꓞꓳ ꓥ ꓟꓲ ꓬꓰ ꓠ ꓐꓷˍ꓿ ꓖꓳ ꓡꓱ ꓠꓬꓲ ꓔꓱ ꓗꓪ ꓡꓳ-ꓔꓶ ꓕꓲ ꓦꓲ ꓠꓯ ꓢꓳ-ꓓꓳ-ꓟ ꓗꓪ ꓑꓲ ꓥ ꓟꓲ ꓖꓳ ꓡꓱ ꓫꓵꓽ ꓡ ꓞꓳ ꓔꓯ ꓟꓽ ꓛꓳ꓿ ꓬꓲ ꓪꓽ ꓠꓯꓸꓼ ꓗꓪ ꓕꓱ ꓡꓱ ꓗꓹ ꓐꓷ꓿ ꓖꓳ ꓡꓱ ꓕꓱ ꓡꓱ ꓗꓹ ꓢꓴ ꓠꓬ ꓶꓼ ꓙꓳ ꓫꓱꓹ ꓙꓳˍ ꓡꓳ ꓐꓯˍ꓿ ꓗꓳ ꓡꓳ ꓡ ꓟ ꓠꓬꓲꓽ ꓢ ꓠꓽ ꓘꓳ ꓠꓯꓸꓼ ꓗꓪ ꓕꓯꓹ ꓡ ꓕꓯꓹ ꓗꓴꓷꓼ ꓕꓱ ꓟ ꓔꓯ ꓠꓬ ꓮꓸ ꓙꓬ ꓟꓶ ꓓꓴ ꓬꓰˍ ꓪ꓾ ꓠꓲꓹ ꓞꓹ ꓛꓲˍ ꓠꓲꓹ ꓞꓹ ꓛꓲˍ ꓐꓰ ꓞꓳ ꓤ ꓮꓽ ꓘꓶꓸ ꓐꓯ ꓔꓬ꓿ ꓩꓯꓸ-ꓢꓲ-ꓐꓴ ꓗꓪ ꓖꓽ ꓘꓶꓸ ꓓꓳˍ ꓞꓳ ꓤ ꓐꓴ ꓮꓽ ꓘꓶꓸ ꓓꓵꓽ ꓙꓽ ꓟꓬꓽ ꓔꓬ꓾ ꓓꓵꓽ ꓙꓽ ꓪꓴꓽ ꓧꓶ ꓔꓬ꓾ ꓕꓲ ꓐꓱ ꓠꓬ ꓮ ꓡꓲ ꓥ ꓐꓯ ꓔꓬ꓿ ꓚꓵ ꓚꓵ ꓐꓯ ꓠꓬ ꓥꓶˍ ꓟ ꓡ ꓞꓳ ꓠꓬ ꓕꓯ ꓟꓵꓽ ꓗꓪ ꓡꓰ ꓙꓳ ꓫꓵꓽ ꓟꓽ ꓥ ꓚꓱ ꓒꓯꓹ ꓐꓴ꓿ ꓠꓬꓲꓸ ꓟꓲ ꓮ ꓡꓲ ꓫꓵꓽ ꓟꓽ ꓥ ꓟꓵꓽ ꓗꓪ ꓡꓰ ꓥꓶˍ ꓟ ꓐꓲ ꓡꓰ ꓪ꓿ ꓗꓳ ꓡꓳ ꓡ ꓟ 20 ꓘꓳꓼ ꓟꓲꓸ ꓙꓬ ꓡ ꓟꓵꓽ ꓗꓪ ꓠꓬ ꓕꓱ ꓡꓱ ꓫꓵꓽ ꓥꓶˍ ꓟ ꓟꓽ ꓙꓳ꓿ ꓖꓳ ꓡꓱˍ ꓟꓲ 20 ꓘꓳꓼ ꓗꓸ ꓠꓯ ꓥꓪ ꓠꓴꓽ ꓢꓷꓸ ꓪꓴꓽ ꓣꓳ ꓚꓴꓽ ꓒꓯꓹ ꓕꓲ ꓖꓪ ꓑꓲ ꓠꓬ ꓡꓳꓸ ꓟꓳꓻ ꓓꓴ ꓡꓳ ꓙꓰ ꓕꓰ ꓡ ꓢꓲ ꓠꓲ ꓮ ꓡꓲ ꓥ ꓐꓯ ꓙꓳ꓿ ꓠꓲ ꓚꓴꓽ ꓒꓯꓹ ꓙꓳ ꓐꓯ ꓙꓳ꓿ ꓥꓪ ꓬꓲ ꓢꓲ ꓟ ꓠꓬꓲ ꓗꓪ ꓔ ꓠꓬ ꓐꓯ ꓔ ꓫꓱ ꓡꓱ ꓟ ꓐꓯ ꓗꓷ ꓡꓰꓳ꓿ ꓖꓳ ꓡꓱ ꓠꓬꓲ ꓥꓶˍ ꓟ ꓡ ꓞꓳ ꓐꓯ ꓟ ꓠꓬ ꓮꓸ ꓫꓵ ꓟꓵꓽ ꓗꓪ ꓖꓶ ꓙꓳˍ ꓥ꓿ ꓖꓳ ꓟ ꓐꓳ ꓓꓴ ꓐꓯ ꓟꓴ ꓘꓶꓽ ꓡ ꓠꓬ ꓕꓲ ꓫꓴ ꓕꓲ ꓗꓴˍ ꓠꓬ ꓐꓯ ꓟꓴ ꓟꓽ ꓘꓶꓽ꓾ ꓮꓽ ꓙꓵ ꓡꓱꓸ ꓐꓯ ꓟꓴ ꓘꓶꓽ ꓡ ꓥ꓿ ꓖꓳ ꓡꓱ ꓠꓬꓲ ꓕꓱ ꓗꓪ ꓥꓶˍ ꓟ ꓚꓴꓽ ꓬꓲꓹ ꓖꓶˍ ꓟ ꓔꓯ ꓟꓽ ꓛꓳ ꓢꓴ ꓝꓴꓲ ꓬꓰ ꓢꓴ ꓚꓱꓹ ꓗꓪ ꓟꓽ ꓚ ꓢꓴ ꓪꓴ-ꓢ ꓔꓯ ꓟꓽ ꓒꓵꓽ ꓢꓴ ꓐꓰ ꓟꓽ ꓙ ꓡꓯꓽ ꓘꓳ ꓢꓴ ꓠꓬ ꓶꓼ ꓙꓳ ꓫꓱꓹ ꓙꓳˍ ꓡꓳ ꓐꓯˍ꓿ ꓖꓳ ꓡꓱ ꓠꓬꓲ ꓪꓴ-ꓢ ꓠꓯꓸꓼ ꓗꓪ ꓶꓼ ꓙꓳ ꓫꓱꓹ ꓙꓳˍ ꓟ ꓡ ꓞꓳ ꓒꓬꓱꓼ ꓡ ꓠꓹ ꓟ ꓠꓬ ꓣꓳ ꓔꓯ ꓓꓻ ꓐꓷˍ ꓥ꓿ ꓟꓵꓽ ꓔꓯ ꓖꓶ ꓟꓽ ꓓ꓾ ꓞꓳ ꓫꓵꓽ ꓔꓯ ꓖꓶ ꓟꓽ ꓓ ꓐꓷ ꓥ꓿ ꓡꓳ ꓒꓱ ꓔꓯ ꓖꓶ ꓟꓽ ꓓ ꓐꓷ꓾ ꓪꓽ ꓜꓱꓽ ꓔꓬ ꓟ ꓔꓯ ꓖꓶ ꓟꓽ ꓓ ꓐꓷ꓾ ꓡꓳ ꓘꓳꓽ ꓔꓬ ꓟ ꓔꓯ ꓖꓶ ꓟꓽ ꓓ ꓐꓷ ꓥ꓿ ꓡ ꓞꓳ ꓔꓯ ꓓꓻ ꓐꓷˍ꓿ ꓖꓳ ꓡꓱ ꓠꓬꓲ ꓪꓴ-ꓢ ꓔꓯ ꓠꓲꓹ ꓒꓵꓽ ꓠꓲꓹ ꓡꓰ ꓢꓴ ꓠꓬ ꓪꓴ-ꓢ ꓠꓯꓸꓼ ꓗꓪ ꓔꓬ ꓢꓴ ꓠꓬ ꓝꓴꓲ ꓗꓪ ꓐꓰ ꓧꓹ ꓙꓰ ꓢꓴ ꓠꓬ ꓶꓼ ꓙꓳ ꓫꓱꓹ ꓙꓳˍ ꓟ ꓡ ꓞꓳ ꓥ ꓐꓷ ꓐꓯˍ ꓟ ꓬꓲ ꓪꓴꓸ ꓕꓲ ꓘꓶꓽ ꓥ ꓪ꓿ ꓠꓬꓲ ꓘꓶꓽ ꓕꓲ ꓘꓶꓽ ꓗꓪ ꓠꓬ ꓪꓴ-ꓢ ꓠꓯꓸꓼ ꓗꓪ ꓫꓬꓻ ꓑꓬ ꓖꓴ ꓟꓶ ꓢꓴ ꓠꓬ ꓶꓼ ꓙꓳ ꓫꓱꓹ ꓙꓳˍ ꓡꓳ꓿ ꓟꓴꓽ ꓖꓪ ꓕꓳ ꓶ 2 ꓕꓱ 12 ꓝꓲꓸ ꓗꓪ ꓵ ꓠꓲꓹ ꓫꓵˍ ꓕꓱ ꓗꓪ ꓕꓱ ꓡꓱ ꓐꓯˍ꓾ ꓬꓲ ꓮ ꓐꓲ ꓔꓯ ꓐꓳꓽ ꓖꓶ ꓟꓽ ꓥ ꓠꓬ ꓬꓲ ꓠꓲꓹ ꓟ ꓦꓶ ꓔꓴ ꓡ ꓢꓲ ꓬꓲ ꓪꓽ ꓠꓽ ꓠꓲꓹ ꓞ ꓟꓶꓽ ꓬꓯꓼ ꓥꓳ꓿ ꓬꓲ ꓟꓶꓽ ꓗꓪ ꓕꓱ ꓡꓱ ꓐꓯˍ꓾ ꓬꓲ ꓠꓯꓸꓼ ꓗꓪ ꓫꓬꓻ ꓑꓬ ꓖꓴ ꓬꓰ ꓢꓴ ꓮꓽ ꓙꓵ ꓠꓬ ꓶꓼ ꓙꓳ ꓫꓱꓹ ꓙꓳˍ ꓡꓳ ꓐꓯˍ꓿ ꓡ ꓞꓳ ꓕꓱ ꓟ ꓕꓲ ꓧꓪꓹ ꓧꓪ ꓣꓳ ꓫꓸ ꓐꓯ ꓘꓶꓽ ꓕꓱ ꓟ ꓮꓽ ꓘꓶꓸ ꓕꓲ ꓒꓱ ꓠꓯ ꓠ ꓠꓹ ꓞꓳ ꓡꓰ ꓫꓸ ꓑꓬ ꓖꓴ ꓠꓽ ꓟꓽ ꓥ꓿ ꓫꓸ ꓑꓬ ꓖꓴ ꓟꓽ ꓫꓸ ꓑꓬ ꓖꓴ ꓟꓽ ꓑꓬ ꓠꓬꓹ ꓖꓴ ꓐꓱ ꓫꓵ ꓟꓽ ꓥ꓿ ꓣꓯ-ꓩꓴ ꓕꓱ ꓟ ꓔꓯ ꓐꓱ ꓫꓵ꓿ ꓥꓪ ꓡꓰ ꓠꓲ ꓫꓸ ꓑꓬ ꓟꓽ ꓥ꓾ ꓫꓸ ꓑꓬ ꓖꓴ ꓥ꓿ ꓕꓲ ꓧꓪꓹ ꓫꓸ ꓑꓬ ꓫꓸ ꓑꓬ ꓫꓸ ꓑꓬ ꓟꓽ ꓥ꓾ ꓫꓸ ꓑꓬ ꓖꓴ ꓔꓯ ꓐꓱ ꓫꓵ ꓥꓳ ꓥ꓿ ꓖꓳ ꓡꓱ ꓠꓬꓲ ꓫꓬ ꓑꓬ ꓖꓴ ꓕꓲ ꓟ ꓟꓶ ꓢꓴ ꓠꓬ ꓪꓴ-ꓢ ꓔꓯ ꓦ ꓡꓱ ꓐꓳ ꓢꓴ꓾ ꓬꓲ ꓪꓴ-ꓢ ꓔꓯ ꓕꓲ ꓠꓲꓹ ꓟ ꓡꓱꓸꓼ ꓠꓲꓹ ꓟ ꓪꓴꓽ ꓢꓴ꓿ ꓢꓲꓽ ꓫꓬ ꓕꓳ ꓶ ꓗꓪ ꓚꓲꓸ ꓚ ꓠꓬꓲ ꓔꓯ ꓪꓴ-ꓢ ꓠꓯꓸꓼ ꓗꓪ ꓫꓬ ꓑꓬ ꓖꓴ ꓔꓯ ꓟꓳꓸ ꓠꓬꓲ ꓢ ꓞꓲ ꓧꓪꓽ ꓙꓲ ꓐꓳ ꓔ ꓟ ꓔꓯ ꓡꓳꓸ ꓟꓳꓸ ꓓ ꓥ ꓥ꓿ ꓖꓳ ꓡꓱ ꓕꓲ ꓗꓪ ꓠꓬ ꓬꓲ ꓠꓯꓸꓼ ꓗꓪ ꓫꓬ ꓑꓬ ꓖꓴ ꓧꓪ ꓟꓶ ꓢꓴ ꓠꓬ ꓶꓼ ꓙꓳ ꓫꓱꓹ ꓙꓳˍ ꓡꓳ꓿ ꓮꓸ ꓫꓵ ꓐꓴ ꓓꓴ ꓣꓳ ꓫꓬ ꓑꓬ ꓖꓴ ꓪꓴ-ꓢ ꓕꓱ ꓕꓲ ꓠꓬ ꓮ ꓟꓬ ꓟꓽ ꓞꓲ ꓮ ꓡꓲ ꓐꓯ ꓣꓳ ꓔꓯ ꓬꓰ ꓙ ꓐ ꓡ ꓟ ꓠꓲꓹ ꓟ ꓪꓴꓽ ꓓꓻˍ ꓟ ꓪꓴ-ꓢ ꓥ ꓥ꓿ ꓖꓳ ꓟ ꓑꓶꓸ ꓓꓴ ꓪꓴ-ꓢ ꓠꓯꓸꓼ ꓗꓪ ꓕꓲ ꓔꓴ ꓣꓳ ꓫꓬ ꓑꓬ ꓖꓴˍ ꓟꓲ ꓕꓲ ꓔꓴ ꓐꓱ ꓶ ꓥꓳ ꓡꓳꓸ ꓓꓴ ꓙꓳˍ ꓟ ꓥ꓿ ꓕꓲ ꓟꓶꓽ ꓣꓳ ꓛꓲ ꓑꓲ ꓥ ꓟꓲ ꓕꓲ ꓟꓶꓽ ꓣꓳ ꓐꓱ ꓶ ꓥꓳ ꓡꓳꓸ ꓓꓴ ꓙꓳˍ꓿ 20 ꓟꓲ-ꓡꓲ-ꓬ ꓛꓲ ꓬꓲ ꓔꓬ ꓗꓪ ꓫꓬ ꓑꓬ ꓖꓴ ꓑꓲ ꓥ ꓟꓲ ꓥꓳ ꓡꓳꓸ ꓓꓴ ꓙꓳˍ꓿ ꓖꓳ ꓡꓱ ꓠꓬꓲ ꓪꓴ-ꓢ ꓠꓬꓲ ꓣꓳ ꓔꓯ ꓔ ꓙ ꓐ ꓡ ꓟ ꓣꓳ ꓮ ꓡꓲ ꓐꓯ ꓬꓲ ꓠꓯꓸꓼ ꓗꓪ ꓮ ꓟꓬ ꓣꓳ ꓔꓬ ꓓꓴꓽ ꓥ ꓟꓲ ꓔꓯꓹ ꓓꓴꓽ ꓓꓻˍ ꓟ ꓣꓳ ꓔꓯ ꓘꓴ ꓣꓴ ꓐ ꓡ ꓟ ꓪꓴ-ꓢ ꓥ꓿ ꓑꓲ ꓠꓲ ꓜꓳꓽ ꓟꓵꓽ ꓗꓪ ꓪꓽ ꓚ ꓬꓹ ꓘꓴꓽ ꓕꓲ ꓟ ꓙꓳ ꓥ꓿ ꓙꓲ ꓠꓬꓲ ꓢ ꓟꓬꓱ ꓙꓳˍ ꓑꓲ ꓠꓲ ꓜꓳꓽ ꓟꓵꓽ ꓪꓽ ꓚ ꓬꓹ ꓘꓴꓽ ꓠꓽ ꓢ ꓞꓳ ꓠꓯꓼ ꓔ ꓟꓽ ꓠꓸ ꓟꓽ ꓥ꓿ ꓮꓽ ꓙꓵ ꓢ ꓟꓬꓱ ꓮ ꓟꓬꓱ ꓛꓲ ꓔ ꓓꓻ ꓟꓸ ꓒ ꓪꓽ ꓚ ꓬꓹ ꓘꓴꓽ ꓗꓪ ꓟꓲ ꓞꓳ ꓤ ꓟ ꓟꓬꓱ ꓛꓲ ꓬꓲ ꓔ ꓓꓻ 15 ꓣꓳ ꓛꓲ ꓓꓰ ꓬꓲ ꓗꓪ ꓠꓬ ꓬꓲ ꓔ ꓗꓪ ꓟ ꓡꓲ ꓟꓲ ꓟꓽ ꓥ ꓕꓱ ꓡꓱ ꓙꓳˍ ꓐꓷ꓿ ꓖꓳ ꓡꓱ ꓟꓲ ꓪꓴ-ꓢ ꓠꓯꓸꓼ ꓗꓪ ꓙꓰ ꓢꓴ꓾ ꓪꓴ-ꓢ ꓠꓯꓸꓼ ꓗꓪ ꓠꓲꓹ ꓟ ꓪꓴꓽ ꓢꓴ꓾ ꓪꓴ-ꓢ ꓔꓯ ꓦ ꓡꓱ ꓐꓳ ꓢꓴ ꓠꓬ ꓠꓴ ꓙꓲ ꓡꓰ ꓠꓴ ꓐꓱ ꓶ ꓙꓲ ꓖꓴ ꓙꓳ꓾ ꓥꓪ ꓐꓱ ꓡꓰ ꓥꓪ ꓐꓱ ꓶ ꓙꓲ ꓖꓴ ꓙꓳ꓾ ꓬꓲ ꓙꓲ ꓡꓰ ꓬꓲ ꓐꓱ ꓶ ꓙꓲ ꓖꓴ ꓙꓳ꓿ ꓕꓲ ꓟꓲ ꓠꓯꓸ ꓮꓽ ꓟ ꓙꓰ ꓥ ꓟꓲ ꓪꓴ-ꓢ ꓠꓯꓸꓼ ꓗꓪ ꓫꓬ ꓑꓬ ꓖꓴ ꓑꓯꓹ ꓟꓶ ꓓ ꓥ꓿ ꓮꓸ ꓫꓵ ꓑꓶꓸ ꓓꓴ ꓫꓬ ꓑꓬ ꓖꓴ ꓣꓱꓽ ꓬꓯꓼ ꓥ ꓚꓱ ꓒꓯꓹ ꓐꓴ꓿ ꓟꓲ ꓠꓯ ꓕꓱ ꓟ ꓠꓬ ꓟꓽ ꓕꓶˍ ꓟ꓾ ꓟꓲ ꓠꓯ ꓕꓱ ꓟ ꓠꓬ ꓟꓽ ꓜꓰꓽˍ ꓟ ꓥ꓿ ꓟꓴꓽ ꓗꓪ ꓕꓳ ꓶ 91 ꓕꓱ 2 ꓝꓲꓸ ꓗꓪ ꓵ ꓠꓲꓹ ꓫꓵˍ ꓥ꓿ ꓠꓴ ꓠꓬ ꓥꓪ ꓫꓬ ꓑꓬ ꓖꓴˍ ꓐꓰ ꓥꓪ ꓧꓪꓸ ꓒꓱ꓾ ꓥꓪ ꓦ ꓡꓱ ꓖꓴ ꓪꓴ-ꓢ ꓥꓳ ꓐꓰ ꓐꓯ ꓠꓲꓽˍ ꓡꓳ꓿ ꓔꓱ ꓗꓪ ꓕꓳ ꓶ ꓐꓳ ꓢꓴ ꓠꓬ ꓮ ꓡꓲ ꓫꓵꓽ ꓔꓯ ꓐꓯ ꓔꓬ ꓥ ꓐꓯ ꓕꓯ ꓠꓬ ꓠꓴ ꓠꓬ ꓐꓯ ꓕꓯ ꓠꓬꓲꓸ ꓟꓲ ꓕꓳ ꓶ ꓵ ꓢꓴ ꓮꓽ ꓙꓵ ꓔꓯ ꓐꓯ ꓔꓬ ꓫꓵꓽ ꓐꓯ ꓥ꓿ ꓪꓴ-ꓢ ꓔꓯ ꓠꓲꓹ ꓠꓵ ꓢꓴ ꓔꓯ ꓮꓽ ꓙꓵ ꓔꓯ ꓐꓯ ꓔꓬ ꓔꓱ ꓗꓪ ꓠꓬ ꓙꓳ ꓟꓽ ꓥ ꓢꓲ ꓔꓱ ꓗꓪ ꓠꓴ ꓠꓬ ꓐꓯ ꓟ ꓠꓬ ꓪꓴ-ꓢ ꓔꓯ ꓐꓯ ꓫꓵꓽ ꓥ ꓐꓯ ꓥ꓿ ꓕꓱ ꓟ ꓠ ꓠꓹ ꓞꓳ ꓐꓳ ꓥ꓿ ꓪꓴ-ꓢ ꓔꓯ ꓐꓯ ꓫꓵꓽ ꓠꓴ ꓠꓬ ꓐꓯ ꓥ ꓔꓱ ꓗꓪ ꓠꓴ ꓠꓬ ꓥꓪ ꓫꓬ ꓑꓬ ꓖꓴ ꓥꓪ ꓧꓪꓸ ꓒꓱ ꓥꓪ ꓦ ꓡꓱ ꓐꓳ ꓖꓴ ꓥꓳ ꓙꓳ꓿ ꓖꓳ ꓡꓱ ꓠꓬꓲ ꓪꓴ-ꓢ ꓕꓲ ꓛꓱꓽ ꓗꓪ ꓙꓳ ꓟ ꓠꓬ ꓮ ꓡꓲ ꓕꓲ ꓫꓵꓽ ꓥ ꓟꓲ ꓣꓳ ꓔꓯ ꓮ ꓡꓲ ꓔ ꓓꓴ ꓕꓱ ꓟ ꓮꓸ ꓫꓵ ꓥ ꓔ ꓓꓴ ꓟꓽ ꓥ꓾ ꓠꓬ ꓐꓳ ꓟꓽ ꓥ꓾ ꓑ ꓡ ꓢꓲ ꓟꓽ ꓥ꓿ ꓪꓴ-ꓢ ꓔꓯ ꓛꓳꓽ ꓠꓬ ꓦ ꓡꓱ ꓐꓴ ꓖꓴˍ ꓔꓬ ꓐ꓾ ꓪꓴ-ꓢ ꓔꓯ ꓛꓳꓽ ꓠꓬ ꓮꓽ ꓠꓴ ꓟꓽ ꓙꓳˍ ꓟ ꓥ ꓛꓲ ꓒꓯꓹ ꓐꓴ ꓙꓳ ꓣꓴ ꓞꓰꓻ ꓗꓷ ꓟ ꓟꓽ ꓙꓳ꓾ ꓮꓽ ꓚ ꓗꓷ ꓟꓽ ꓙꓳ꓾ ꓪꓴ-ꓢ ꓠꓯꓸꓼ ꓗꓪ ꓔ ꓡꓴꓽ ꓓꓴ ꓮ ꓓꓲ ꓕꓲ ꓟ ꓓꓯꓽ ꓢꓲ ꓕꓲ ꓟ ꓟꓬꓽ ꓡꓴ ꓔꓴ ꓗꓪ ꓐꓯ ꓕꓯ ꓠꓬ ꓪꓴ-ꓢ ꓠꓯꓸꓼ ꓗꓪ ꓔꓬ ꓢꓴ ꓠꓬ ꓮ ꓡꓲ ꓐꓯ ꓫꓬ ꓑꓬ ꓖꓴˍ ꓟꓲ ꓟꓶˍ꓾ ꓧꓪꓸ ꓒꓱˍ ꓟꓲ ꓟꓶˍ꓾ ꓬꓲ ꓔꓯˍ ꓟꓲ ꓦ ꓡꓱ ꓐꓳ ꓓꓴ ꓒꓬꓱꓼ ꓡ ꓥ ꓕꓱ ꓡꓱ ꓐꓯˍ꓿ ꓠꓴ ꓪꓽ ꓟꓲꓽ ꓦꓲ ꓕꓳ ꓥꓳꓽ ꓓꓽ ꓟ ꓙꓱꓼ ꓡ ꓕꓯ ꓮ ꓡꓲ ꓗꓪ ꓙꓰ ꓓꓴ ꓢꓪꓸ ꓔꓬ ꓔꓯ ꓟꓯ ꓠꓴ ꓞꓳ ꓘꓹ ꓔꓬ ꓠꓬ ꓟꓲꓽ ꓦꓲ ꓕꓳ ꓥꓳꓽ ꓓꓽ ꓟ ꓡ ꓠꓴ ꓮ ꓡꓲ ꓗꓪ ꓙꓰˍ ꓐꓯ꓿ ꓟꓸ ꓟ ꓐꓯ ꓠꓬ ꓙꓳ ꓡꓳ ꓘꓴꓽ ꓔꓵꓸ ꓠꓬ ꓐꓯˍ ꓙꓳ꓿ ꓠꓱꓸ ꓐꓯ ꓢꓴ ꓡꓰ ꓬꓰ ꓘꓴ ꓗꓪ ꓡꓱ ꓬꓰ ꓐꓯ꓿ ꓖꓳ ꓡꓱ ꓠꓬꓲ ꓪꓴ-ꓢ ꓠꓯꓸꓼ ꓗꓪ ꓫꓬ ꓑꓬ ꓖꓴ ꓟꓶ ꓓꓻ ꓟ ꓘꓶꓻ ꓠꓲꓹ ꓘꓪ ꓫꓵ ꓓꓴ ꓙꓳˍ ꓥ꓿ ꓧꓪ ꓒꓴ ꓟꓵꓽ ꓗꓪ ꓠꓬ ꓬꓲ ꓪꓽ ꓚꓲ ꓛꓬ ꓦꓲ ꓫꓬꓹ ꓕꓯ ꓠꓬ ꓕꓳ ꓠꓯꓹ ꓓꓳ ꓟꓲꓽ ꓦꓲ ꓓꓽ ꓟ ꓙꓳ ꓫꓵꓽ ꓧꓪ ꓒꓴ ꓟꓵꓽ ꓗꓪ ꓕꓯ ꓔꓳꓹ ꓜꓳꓽˍ ꓟꓲꓽ ꓦꓲ ꓪꓳ ꓡꓳ ꓕꓱ ꓟ ꓖꓳ ꓟ ꓐꓴ ꓓꓴ ꓬꓲ ꓪꓽ ꓦꓲ ꓫꓬꓹ ꓐꓯ ꓠꓯ ꓙꓳ ꓟꓲ ꓛꓰ ꓕꓲ ꓝꓸ ꓫꓬꓹ ꓫꓵꓽ ꓬꓲ ꓪꓽ ꓫꓬ ꓑꓬ ꓖꓴ ꓬꓲ ꓪꓽ ꓑꓬ ꓠꓬ ꓖꓴ ꓟꓲꓽ ꓦꓲ ꓕꓳ ꓥꓳ ꓟ ꓮ ꓡꓲ ꓐꓯ ꓟꓲꓽ ꓦꓲ ꓟ ꓟꓲꓽ ꓦꓲ ꓕꓳ ꓥꓳ ꓔ ꓟ ꓡꓳ ꓤ ꓢꓳꓸ ꓡꓯ ꓙꓳ ꓡꓱ ꓪ꓿ ꓪꓴ-ꓢ ꓠꓲ ꓗꓹ ꓘꓶꓽ ꓟ ꓗꓷ ꓝꓲ ꓪꓴ-ꓢ ꓠꓲ ꓖꓳ ꓗꓪ ꓟꓽ ꓥ ꓐꓯ ꓠꓯ ꓟꓶꓽ ꓡꓰ ꓓꓴ ꓪ ꓓꓰ ꓥꓳ꓿ ꓗꓳ ꓡꓳ ꓡ ꓟ ꓕꓱ ꓗꓪ ꓟꓸ ꓟ ꓬꓲ ꓤ ꓡꓰ ꓮꓽ ꓡ ꓟꓶꓽ ꓣꓳ ꓐꓯ ꓥ ꓕꓳ ꓠꓯꓹ ꓓꓳ ꓑꓶꓸ ꓓꓴ ꓧꓪ ꓒꓴ ꓟꓵꓽ ꓗꓪ ꓠꓬ ꓮ ꓕꓯ ꓕꓯ ꓕꓱ ꓡꓱ ꓗꓹ ꓫꓵꓽ ꓙꓳˍ ꓐꓳ꓿ ꓬꓲ ꓪꓽ ꓠꓯꓸꓼ ꓗꓪ ꓖꓳ ꓕꓲ ꓟꓵꓽ ꓗꓪ ꓔꓬ ꓢꓴ ꓐꓴ ꓠꓬ ꓟꓬꓽ ꓠꓬꓲ ꓠꓬ ꓬꓲ ꓪꓽ ꓫꓬ ꓑꓬ ꓖꓴ ꓬꓲ ꓪꓽ ꓕꓱ ꓡꓱ ꓫꓬꓹ ꓢꓲ ꓠꓲ ꓕꓱ ꓡꓱ ꓫꓵꓽ ꓗꓪ ꓐꓰ ꓡꓲ ꓙꓰˍ ꓟ ꓕꓱ ꓡꓱ ꓬꓰ ꓚꓰꓼ ꓐꓷˍ ꓥ꓿ ꓖꓳ ꓡꓱ ꓠꓬꓲ ꓪꓴ-ꓢ ꓔꓯ ꓠꓬ ꓦ ꓡꓱ ꓐꓳ ꓓꓻˍ ꓟ ꓫꓬ ꓑꓬ ꓖꓴ ꓓꓻˍ ꓟ ꓪꓴ-ꓢ ꓥꓳ꓿ ꓟꓴꓽ ꓖꓪ ꓕꓳ ꓥꓪ ꓞꓲ ꓫꓵꓽ ꓕꓱ ꓕꓲ ꓝꓲꓸ ꓗꓪ ꓕꓲ ꓝꓲꓸ ꓵ ꓠꓱ ꓫꓵˍ ꓥ꓿ ꓟꓴꓽ ꓖꓪ ꓕꓳ ꓥꓪ ꓞꓲ ꓫꓵꓽ ꓕꓱ ꓕꓲ ꓝꓲꓸ ꓗꓪ ꓕꓱ ꓡꓱ ꓐꓯˍ꓾ ꓪꓴ-ꓢꓺꓳ꓾ ꓥꓪ ꓔꓯ ꓫꓱꓸ ꓤ ꓡꓯ꓿ ꓠꓴ ꓠꓯꓸꓼ ꓗꓪ ꓥꓪ ꓫꓬ ꓑꓬ ꓖꓴ ꓬꓰˍ ꓠꓬꓲ ꓥꓪ ꓔꓯ ꓫꓱꓸ ꓤ ꓡꓯ꓿ ꓙꓲ-ꓣꓳ ꓓꓴ ꓬꓲꓻ ꓡꓯꓼ ꓟꓲꓼ ꓗꓳꓸ ꓙꓰ ꓖꓴ ꓗꓪ ꓛꓲ ꓥꓪ ꓠꓬ ꓠꓴ ꓓꓴ ꓡꓯꓼ ꓠꓯꓸ ꓘꓪ ꓫꓬ ꓑꓬ ꓖꓴ ꓬꓰˍ ꓥꓳ꓿ ꓠꓴ ꓪꓽ ꓮ ꓬꓹ ꓬꓲ ꓤ ꓤ ꓕꓲ ꓒꓵꓹ ꓐꓲ ꓕꓳ ꓫꓵꓽ ꓠꓴ ꓪꓽ ꓔꓳꓹ ꓜꓳꓽ ꓝꓳˍ ꓟ ꓥ꓿ ꓕꓲ ꓠꓬ ꓜꓱꓻ ꓒ ꓓꓽ ꓟ ꓡꓳꓹ ꓐꓯ ꓔꓯ ꓗꓳ ꓡꓳ ꓡꓳ ꓖꓶ ꓓ ꓢꓴˍ ꓡꓰ ꓬꓲ ꓤ ꓪ ꓓꓴ ꓠꓬ ꓬꓲ ꓟꓽ ꓓꓵ ꓡꓰ ꓝꓲ ꓞꓳ ꓝꓲ ꓞꓳ ꓝꓲ ꓞꓳ ꓝꓲ ꓞꓳ ꓝꓲ ꓞꓳ ꓡꓰ ꓢꓲ ꓠꓲ ꓬꓲ ꓓꓵ ꓟ ꓡꓰ ꓝꓲ ꓝꓲ ꓐꓯ ꓕꓱ ꓡꓱ ꓑꓲ ꓢꓲ ꓕꓱ ꓡꓱ ꓫꓬ ꓥꓳ ꓫꓵꓽ ꓠꓴ ꓪꓽ ꓔꓳꓹ ꓜꓳꓽ ꓟꓽ ꓔꓳꓹ ꓜꓳꓽ꓿ ꓝꓮꓲ ꓕꓲ ꓫꓵꓽ ꓠꓬ ꓟꓶꓽ ꓘꓶꓽ ꓝꓲꓸ ꓛꓲ ꓡꓳ ꓔꓯ ꓗꓲ ꓗꓷ ꓗꓲ ꓗꓷ ꓐꓯ ꓢꓲ ꓠꓲ ꓬꓲ ꓟꓹ ꓟ ꓠꓲ ꓐꓯ ꓔꓯ ꓮꓽ ꓢꓳꓸ ꓡꓰ ꓓꓵ ꓡꓯꓼ ꓠꓯꓸ ꓘꓪ ꓡꓱ ꓕꓯ ꓠꓬ ꓮ ꓡꓲ ꓖꓶ ꓮ ꓠꓯ ꓙꓳ ꓔꓬ ꓢꓴ ꓞꓳ ꓤ ꓮ ꓚꓰꓼ ꓐꓯ ꓠꓬ ꓮ ꓠꓯ ꓮ ꓟꓽ ꓫꓸ ꓟꓳ ꓟ ꓐꓯ ꓠ ꓔꓳ ꓫꓵꓽ ꓥꓳ ꓡꓯ ꓟ ꓥ꓿ ꓮ ꓡꓲ ꓐꓯ ꓚꓲ ꓛꓬ ꓟꓹ ꓟ ꓓꓵ ꓡꓯꓼ ꓠꓯꓸ ꓘꓪ ꓔꓬ ꓪ ꓡꓰꓳ ꓥ꓿ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓓꓵꓽ ꓙꓰ ꓕꓯ ꓬꓲ-ꓢꓷ-ꓡꓰ ꓐꓴ ꓔꓯ ꓔꓱꓹ ꓠꓬꓲ ꓢꓲ ꓠꓬ ꓮꓽ ꓘꓶꓸ ꓠꓲꓹ ꓟ ꓠꓹ꓾ ꓮꓽ ꓘꓶꓸ ꓠꓲꓹ ꓟ ꓗꓹ ꓟ ꓛꓵꓽ꓾ ꓮꓽ ꓘꓶꓸ ꓙꓽ ꓫꓸ ꓥ ꓥ꓿ ꓟꓴꓽ ꓗꓪ ꓕꓳ ꓮ ꓟꓶ ꓥ ꓟ-ꓕꓲ-ꓕꓳ 23 ꓕꓱ 37 ꓗꓪ ꓡꓰ ꓐꓯˍ꓾ ꓢꓲ ꓒꓽ ꓬꓰ-ꓢꓴ ꓡꓰ ꓐꓯˍ꓾ ꓕꓱ ꓗꓪ ꓕꓱ ꓡꓱ ꓐꓯˍ꓾ ꓙꓱ-ꓣꓴ-ꓢ-ꓡꓱꓳ꓾ ꓙꓱ-ꓣꓴ-ꓢ-ꓡꓱꓳ꓾ ꓟꓷꓽ ꓠꓷꓹ ꓝꓸ ꓢꓴ ꓔꓯ ꓢꓰꓼ ꓢꓲ ꓠꓴ ꓔꓯ ꓝꓲ ꓩꓴ ꓡ ꓢꓴ ꓔꓯ ꓮꓸ ꓛꓲ ꓡꓰ ꓡꓳ ꓢꓴ꓾ ꓮ ꓬꓹ ꓟ ꓓꓵ ꓡꓯꓼ ꓠꓯꓸ ꓘꓪ ꓬꓲ ꓤ ꓔꓯ ꓟꓵꓸ ꓖꓶˍ ꓟ ꓡꓰ ꓐꓰ ꓥꓪ ꓡꓰ ꓠꓴ ꓤ ꓠꓱ ꓐꓴ ꓔꓯ ꓮꓽ ꓟꓬꓹ ꓧꓪ ꓘꓴ ꓜꓲ ꓡ ꓠꓲꓹ ꓫꓵˍ ꓟꓲ ꓠꓴ ꓟꓽ ꓫꓳ꓿ ꓔꓱ ꓗꓪ ꓬꓲ-ꓢꓷ-ꓡꓰ ꓐꓴ ꓬꓲ ꓪꓽ ꓠꓲꓹ ꓟ ꓡꓰ ꓗꓹ ꓟ ꓔꓯ ꓢꓲ ꓒꓽ ꓬꓰ-ꓢꓴ ꓢꓷꓸˍ ꓐꓷ꓿ ꓬꓰ-ꓢꓴ ꓔꓯ ꓟꓽ ꓘꓴ ꓣꓳ꓿ ꓬꓰ-ꓢꓴ ꓔꓯ ꓠꓬ ꓮ ꓡꓲ ꓐꓯ ꓮꓽ ꓔꓳ ꓔꓳ ꓡ ꓞꓳ ꓟ ꓠ-ꓢ-ꓡꓱ ꓢꓴ ꓪꓽ ꓜꓱꓽ ꓡ ꓞꓳ ꓢꓴ ꓢꓪꓸ ꓗꓽ ꓖꓶ ꓕꓱ ꓬꓲ ꓪꓽ ꓐꓱ ꓶ ꓚꓬꓴ ꓙ ꓠꓹ ꓟ ꓟꓷꓽ ꓠꓷꓹ ꓝꓸ ꓘꓶꓽ ꓙꓵꓽ ꓗꓪ ꓐꓳ ꓔ ꓟ ꓗꓪ ꓡ ꓥ ꓟꓲ ꓘꓴ ꓣꓳ ꓟꓽ ꓫꓳ꓿ ꓪꓽ ꓬꓲ ꓪꓽ ꓟꓽ ꓥ ꓫꓬ ꓬꓳ-ꓦ ꓕꓳ ꓗꓪ ꓢꓳ ꓕꓯ ꓠꓽ ꓮ ꓠꓯ ꓬꓰ-ꓢꓴ ꓕꓯ ꓕꓯ ꓡꓯꓸ ꓓꓰ ꓬꓲ ꓪꓽ ꓐꓯ ꓘꓰꓼ ꓠꓹ ꓟ ꓖꓳ ꓡꓱ ꓟꓲ ꓬꓰ-ꓢꓴ ꓠꓬ ꓠꓲꓹ ꓟꓽ ꓫꓬ꓿ ꓖꓳ ꓡꓱ ꓙꓱ-ꓣꓴ-ꓢ-ꓡꓱ ꓡꓳ ꓒꓱ ꓮ ꓟꓬ ꓟꓽ ꓞꓲ ꓟꓲ ꓓꓳꓽ ꓙꓳˍ ꓟ ꓪ ꓔꓲ ꓡꓳ ꓒꓱ ꓗꓪ ꓢꓲ ꓒꓽ ꓬꓰ-ꓢꓴ ꓛꓲ ꓕꓯ ꓬꓲ ꓪꓽ ꓠꓲꓹ ꓟ ꓗ ꓘꓶꓽ ꓙꓵꓽ ꓑꓲ ꓓꓳ꓿ ꓠꓲꓹ ꓟ ꓗ ꓘꓶꓽ ꓙꓵꓽ ꓑꓲ ꓓꓳ꓿ ꓖꓳ ꓡꓱ ꓢꓲ ꓒꓽ ꓬꓰ-ꓢꓴ ꓠꓬ ꓠꓲꓹ ꓟ ꓫꓬ ꓡꓳ꓿ ꓙꓱ-ꓣꓴ-ꓢ-ꓡꓱꓳ꓾ ꓠꓴ ꓔꓯ ꓠꓬ ꓮ ꓡꓲ ꓐꓯ ꓮ ꓬꓹ ꓟ ꓓꓵ ꓡꓯꓼ ꓠꓯꓸ ꓘꓪ ꓟꓵꓸ ꓖꓶ ꓠꓲꓹ ꓫꓵˍ ꓟ ꓡꓰ ꓠꓴ ꓪꓽ ꓔꓯ ꓬꓰ ꓠꓲꓹ ꓫꓵˍ ꓟꓲ ꓠꓴ ꓪꓽ ꓠꓬ ꓡ ꓟꓽ ꓫꓳ ꓐꓯˍ꓿ ꓖꓳ ꓡꓱ ꓠꓬꓲ ꓟꓲ ꓠꓯ ꓕꓱ ꓟ ꓮꓽ ꓠꓱ ꓗꓪ ꓟ ꓙꓱ-ꓣꓴ-ꓢ-ꓡꓱ ꓡꓳ ꓒꓱ ꓫꓱ ꓫꓱ ꓔꓲ ꓔ ꓥ ꓣꓳ ꓢꓪ ꓠꓬꓲ ꓟꓲ ꓠꓯ ꓕꓱ ꓟ ꓣꓳ ꓠꓸ ꓑꓳ ꓠ ꓠꓹ ꓠꓬꓲ ꓣꓳ ꓟꓬ ꓢꓶꓽ ꓡꓳꓸ ꓠꓬꓲ ꓪꓴ-ꓢ ꓔꓯ ꓢꓲ ꓒꓽ ꓔꓯ ꓧꓪ ꓢꓴ ꓠꓯ ꓮꓽ ꓘꓶꓸ ꓟꓽ ꓙꓳ ꓪ꓿ ꓢꓲ ꓒꓽ ꓠꓬ ꓟꓵꓸ ꓖꓶ ꓠꓲꓹ ꓫꓵˍ꓾ ꓢꓲ ꓒꓽ ꓠꓬ ꓬꓲ ꓓꓵ ꓡꓰ ꓠꓯꓸ ꓘꓪ ꓔꓬ ꓢꓴ ꓠꓲꓹ ꓫꓵˍ ꓟꓲ ꓞꓳ ꓤ ꓪꓽ ꓤ ꓐꓴ ꓠꓬ ꓡ ꓟꓽ ꓫꓳ꓿ ꓟꓽ ꓥ꓿ ꓮ ꓬꓹ ꓟ ꓡꓰ ꓐꓰ ꓟꓵꓸ ꓖꓶ ꓠꓲꓹ ꓫꓵˍ꓾ ꓙꓱ ꓒ ꓓꓽ ꓟ ꓡꓰ ꓐꓰ ꓟꓵꓸ ꓖꓶ ꓠꓲꓹ ꓫꓵˍ ꓟꓲ ꓡ ꓟꓽ ꓫꓳ꓿ ꓠꓱꓸ ꓐꓯꓼ ꓠꓱꓸ ꓙꓲ ꓟ ꓗꓪ ꓬꓲ ꓫꓸ ꓑꓲ ꓖꓶ ꓙꓳˍ ꓟ ꓡꓰ ꓐꓰ ꓠꓱꓸ ꓐꓯꓼ ꓠꓱꓸ ꓙꓲ ꓟ ꓗꓪ ꓕꓶˍ ꓟ ꓡꓰ ꓐꓰ ꓬꓲ ꓪꓽ ꓠꓲꓹ ꓟ ꓕꓱ ꓡꓱ ꓗꓷ ꓡꓰ ꓔꓬ꓾ ꓬꓲ ꓪꓽ ꓠꓲꓹ ꓟ ꓔꓯꓹ ꓔꓬ꓾ ꓪꓴ-ꓢ ꓐꓱ ꓶ ꓢꓲ ꓒꓽ ꓐꓱ ꓶ ꓗꓹ ꓘꓶꓽ ꓟꓽ ꓒꓴ ꓔꓬ ꓕꓱ ꓡꓱ ꓗꓷ ꓡꓰˍ ꓟ ꓠꓽ ꓪꓴ-ꓢ ꓠꓬ ꓕꓲ ꓠꓬꓲꓸ ꓡꓰ ꓟꓲ ꓠꓯ ꓡ ꓞꓳ ꓐꓱ ꓶ ꓠꓲꓹ ꓟ ꓫꓸ ꓓꓴ ꓠꓲꓹ ꓟ ꓠꓹ ꓓꓴ ꓗꓷ ꓡꓰ ꓔꓬ ꓐꓷˍ ꓥꓳ ꓐꓰ ꓣꓳ ꓕꓱ ꓡꓱ ꓓꓴꓽ ꓙꓽ ꓓꓴ ꓙꓳˍ ꓥ꓿ ꓮ ꓡꓲ ꓕꓲ ꓗꓴꓷꓼ ꓢꓴ ꓮ ꓡꓲ ꓕꓲ ꓟꓵꓽ ꓢꓴ ꓠꓲꓹ ꓟ ꓗꓸ ꓘꓶꓽ ꓝꓲꓸ ꓔ ꓠꓬ ꓪꓴ-ꓢ ꓠꓬ ꓚꓵ ꓚꓵ ꓠꓲꓹ ꓟ ꓫꓵ ꓖꓶ ꓢꓲ ꓠꓲ ꓠꓲꓹ ꓟ ꓠꓻ ꓔꓬ ꓟ ꓔꓯ ꓣꓳ ꓕꓱ ꓡꓳꓸ ꓟꓳ ꓓ ꓥ ꓥ꓿ ꓖꓳ ꓡꓱ ꓠꓬꓲ ꓕꓱ ꓗꓪ ꓢꓲ ꓒꓽ ꓬꓰ-ꓢꓴ ꓠꓬ ꓬꓲ ꓪꓽ ꓔꓯ ꓟꓵꓸ ꓖꓶ ꓠꓲꓹ ꓫꓵˍ ꓟꓲ ꓬꓲ ꓪꓽ ꓟꓽ ꓡ꓿ ꓡ ꓟꓽ ꓫꓳ ꓠꓬ ꓬꓰ ꓟꓽ ꓠ꓿ ꓪꓴ-ꓢ ꓠꓬ ꓟꓽ ꓓ ꓟꓽ ꓢꓳꓽ ꓜꓲꓽ ꓜꓲꓽ ꓑꓰꓹ ꓑꓰꓹ ꓫꓵꓽ ꓠꓲꓹ ꓟ ꓗꓪ ꓐꓰ ꓞꓳ ꓪꓽ ꓔꓯ ꓗꓶꓸ ꓣꓴˍ ꓟ ꓞꓳ ꓪꓽ ꓔꓯ ꓠꓸ ꓣꓴˍ ꓟ ꓟꓽ ꓬꓰ꓿ ꓖꓳ ꓡꓱ ꓟꓲ ꓠꓲꓹ ꓟ ꓗꓸ ꓘꓶꓽ ꓗꓪ ꓐꓰ ꓒꓴ ꓢꓲ ꓠꓲ ꓡ ꓢꓴ ꓔꓯ ꓢꓲ ꓒꓽ ꓬꓰ-ꓢꓴ ꓠꓬ ꓮ ꓕꓯꓽ ꓟꓲ ꓘꓳ ꓣꓴ ꓠꓲꓹ ꓫꓵˍ ꓐꓷ ꓥ꓿ ꓕꓲ ꓧꓪꓸ ꓙꓳ ꓕꓲ ꓠꓬ ꓢꓲ ꓒꓽ ꓬꓰ-ꓢꓴ ꓐꓰ ꓬꓲ ꓛꓳꓽ ꓒꓯꓹ ꓐꓴ ꓠꓬ ꓖꓳ ꓐꓽ ꓢꓲ ꓗꓪ ꓙꓰˍ ꓐꓯˍ꓿ ꓖꓳ ꓐꓽ ꓢꓲ ꓗꓪ ꓙꓰˍ ꓕꓯ ꓠꓬ ꓟꓲꓽ ꓦꓲ ꓟꓽ ꓙꓱꓽ ꓡ ꓐꓯ ꓮꓸ ꓫꓵ ꓟꓽ ꓛꓵ ꓠꓯ ꓕꓱ ꓡꓱ ꓙꓰˍ ꓕꓱ ꓡꓱ ꓟꓲꓽ ꓦꓲ ꓟ ꓖꓶ ꓙꓰ ꓬꓰ-ꓢꓴ ꓗꓷ ꓗꓴꓷꓼ ꓐꓰ ꓟꓶ ꓪ ꓕꓱ ꓮꓸ ꓫꓵ ꓟꓬ ꓘꓳ ꓕꓯ ꓡꓰ ꓣꓳ ꓟꓽ ꓢꓷꓸ ꓥ꓿ ꓢꓲ ꓒꓽ ꓬꓰ-ꓢꓴ ꓠꓬ ꓬꓲꓼ ꓟꓶ ꓡꓰꓳ꓿ ꓬꓲꓼ ꓟꓶ ꓕꓯ ꓠꓬ ꓟꓲꓽ ꓦꓲ ꓕꓳ ꓥꓳ ꓟ ꓠꓽ ꓮ ꓜ ꓜ ꓓꓯ ꓗ ꓡ ꓓꓯ ꓗ ꓡ ꓕꓽ ꓠꓽ ꓝꓲ ꓓꓴ ꓐꓴ ꓕꓲ ꓜꓴ ꓟ ꓠꓽ ꓬꓲ ꓟꓬ ꓢꓶꓽ ꓘꓰꓸ ꓖꓴ ꓪ꓿ ꓮ ꓡꓲ ꓬꓰ ꓟꓽ ꓠ꓿ ꓮ ꓡꓲ ꓠꓬ ꓡꓰ ꓐꓯ ꓢꓲ ꓒꓽ ꓥꓪ ꓠꓴ ꓠꓽ ꓫꓵꓻ ꓡ ꓓꓴ ꓬꓳ ꓡꓯ꓿ ꓥꓪ ꓠꓴ ꓔꓯ ꓟꓽ ꓫꓱꓹ ꓤ ꓥ꓿ ꓢꓲ ꓒꓽ ꓬꓰ-ꓢꓴ ꓬꓲ ꓚꓳ ꓒꓯꓹ ꓐꓴ ꓠꓬ ꓬꓰ-ꓢꓴ ꓔꓯ ꓠꓲꓹ ꓟ ꓪꓴꓽˍ ꓡꓳ꓿ ꓬꓲ ꓪꓽ ꓚꓲ ꓛꓬ ꓕꓲ ꓢꓪꓸ ꓔꓬ ꓬꓰ-ꓢꓴ ꓕꓽ ꓡꓱꓹ ꓟ ꓟꓶ ꓝꓲ ꓐꓯ ꓢꓲ ꓬꓰ ꓐꓯ ꓠꓯ ꓪꓴꓸ ꓦꓬꓼ ꓟ ꓮ ꓡꓲ ꓗꓷ ꓡꓰ ꓡꓰ ꓣꓳ ꓟꓽ ꓢꓷ ꓟꓶ ꓥ꓿ ꓣꓳ ꓕꓱ ꓡꓱ ꓓꓵꓽ ꓙꓽ ꓓꓴ ꓣꓳ꓿ ꓖꓳ ꓡꓱ ꓟꓲ ꓢꓲ ꓒꓽ ꓬꓰ-ꓢꓴ ꓔꓯ ꓝꓲ ꓓꓴ ꓐꓴ ꓠꓬ ꓠꓲꓹ ꓟ ꓪꓴꓽˍ ꓟ ꓑꓶꓸ ꓓꓴ ꓬꓰ-ꓢꓴ ꓠꓲ ꓟꓲꓽ ꓦꓲ ꓕꓳ ꓥꓳꓽ ꓔꓯ ꓠꓽ ꓡꓰ ꓝꓲꓳ꓿ ꓖꓳ ꓡꓱ ꓠꓬꓲ ꓕꓲ ꓧꓪꓹ ꓡꓯꓽ ꓘꓪ ꓣꓳ ꓥ ꓟꓲ ꓙꓲ ꓣꓳ ꓓꓴ ꓟꓬ ꓑꓬ ꓓꓴ ꓕꓱ ꓟ ꓠꓬ ꓟꓲꓽ ꓦꓲ ꓮ ꓡꓲ ꓐꓰ ꓕꓳ ꓥꓳꓽ ꓮ ꓡꓲ ꓐꓰ ꓟꓶꓽ ꓦ ꓓꓽ ꓟ ꓮ ꓡꓲ ꓐꓰ ꓣꓳ ꓜꓲ ꓠꓯꓸꓼ ꓗꓪ ꓬꓲ ꓧꓪꓸ ꓧꓪ ꓜꓯꓼ ꓡ ꓟꓽ ꓥ꓿ ꓣꓳ ꓦꓲ ꓘꓴꓽ ꓠꓯꓸꓼ ꓗꓪ ꓟꓲ ꓙꓰ ꓡ꓿ ꓬꓲ ꓫꓸ ꓫꓸ ꓗꓪ ꓦꓲ ꓘꓴꓽ ꓠꓯꓸꓼ ꓗꓪ ꓤ ꓠꓱ ꓐꓴ ꓑꓶꓸ ꓓꓴ ꓟꓽ ꓥ꓾ ꓕꓲ ꓦꓲ ꓡ ꓞꓳ ꓑꓶꓸ ꓓꓴ ꓛꓳꓽ ꓒꓯꓹ ꓛꓳꓽ ꓒꓯꓹ ꓛꓳ ꓤ ꓑꓶꓸ ꓓꓴ ꓕꓲ ꓧꓪꓸ ꓧꓪ ꓟꓲꓽ ꓦꓲ ꓟꓲ ꓧꓪꓸ ꓧꓪ ꓣꓳ ꓔꓯ ꓖꓶ ꓜꓯꓼ ꓡ ꓟꓽ ꓬꓲꓼ ꓡ ꓬꓲꓼ ꓡ ꓥ꓿ ꓖꓳ ꓡꓱ ꓬꓲꓼ ꓡ ꓕꓯ ꓠꓬ ꓣꓳ ꓟ ꓔꓯ ꓠꓲꓹ ꓟ ꓪꓴꓽ ꓓꓴ ꓥ꓿ ꓢꓲ ꓒꓽ ꓬꓰ-ꓢꓴ ꓠꓲꓹ ꓟ ꓪꓴꓽ ꓠ ꓗꓹ ꓐꓷ꓿ ꓟꓲ ꓠꓯ ꓕꓱ ꓟ ꓠꓬ ꓟꓽ ꓕꓶˍ ꓟ ꓡꓰ ꓐꓰ ꓟꓲ ꓠꓯ ꓜꓲ ꓥ ꓟꓲ ꓕꓱ ꓡꓱ ꓗꓹ꓿ ꓚꓬꓴ ꓣꓳ ꓠꓲꓹ ꓟ ꓥ ꓟꓲ ꓕꓱ ꓡꓱ ꓗꓹ ꓐꓷ꓿ ꓖꓳ ꓟ ꓑꓶꓸ ꓓꓴ ꓣꓳ ꓠꓬ ꓮ ꓬ ꓬꓲ ꓤ ꓤ ꓫꓱ ꓫꓱ ꓬꓲ ꓟꓹ ꓟ ꓔꓬ ꓗꓪ ꓡꓱꓼ ꓗꓴˍ ꓟ ꓡꓰ ꓐꓰ ꓠꓲꓹ ꓟ ꓪꓴꓽˍ ꓟ ꓡꓰ ꓐꓰ ꓫꓸ ꓑꓬ ꓖꓴ ꓢꓲ ꓒꓽ ꓬꓰ-ꓢꓴ ꓔꓯ ꓣꓳ ꓔꓷꓹ ꓕꓯ ꓢꓲ ꓠꓲ ꓣꓳ ꓦ ꓡꓱ ꓐꓳ ꓓꓻ ꓥ ꓥ꓿ ꓒꓵꓽ ꓶ ꓑꓶꓸ ꓓꓴˍ ꓟꓲ ꓣꓳ ꓦ ꓡꓱ ꓐꓳ ꓟꓽ ꓓ ꓐꓷ꓿ ꓢꓷꓸ ꓠꓲꓹ ꓑꓶꓸ ꓓꓴˍ ꓟꓲ ꓦ ꓡꓱ ꓐꓳ ꓟꓽ ꓓ ꓐꓷ꓿ ꓥ ꓠꓬ ꓮ ꓟꓬ ꓟꓽ ꓞꓲ ꓕꓶꓸ ꓫꓵꓽ ꓦꓲ ꓑꓶꓸ ꓓꓴˍ ꓟꓲ ꓦ ꓡꓱ ꓐꓳ ꓟꓽ ꓓ ꓟ ꓦꓬꓼ ꓠꓬꓲ ꓛꓲ ꓡ ꓐꓷˍ꓿ ꓖꓳ ꓡꓱ ꓠꓬꓲ ꓙꓲ-ꓣꓳ ꓓꓴ ꓘꓶꓻ ꓡꓶꓽ ꓓꓴ ꓙꓳˍ ꓕꓯ ꓣꓳ ꓮꓽ ꓟ ꓔꓯ ꓠꓲꓹ ꓟ ꓪꓴꓽ ꓓꓴ ꓥ꓾ ꓣꓳ ꓮꓽ ꓟ ꓔꓯ ꓩꓸ ꓫꓵ ꓓꓴ ꓥ꓿ ꓕꓲ ꓥꓪ ꓐꓯ ꓓꓽ ꓥ꓾ ꓮꓽ ꓟ ꓔꓯ ꓩꓸ ꓫꓵ ꓓꓴ ꓥ꓿ ꓣꓳ ꓠꓬꓲ ꓢꓲ ꓒꓽ ꓔꓯ ꓠꓲꓹ ꓟ ꓪꓴꓽ ꓠ ꓗꓹ ꓥ꓿ ꓮ ꓟꓶ ꓣꓳ ꓟꓶꓽ ꓦ ꓜꓯꓹ ꓕꓯ ꓘꓳꓹ ꓙꓲꓽ ꓐꓯ ꓢꓴ ꓙꓳˍ ꓥ꓾ ꓢ ꓐꓯ ꓢꓴ ꓙꓳˍ꓿ ꓟ-ꓡꓯ-ꓫꓬ ꓟꓵꓽ ꓗꓪ ꓠꓽ ꓠꓲ ꓬꓰ ꓢ ꓕꓱ ꓟ ꓠꓲ 20 ꓡꓰ ꓙꓲ ꓔꓯ ꓠ ꓔ ꓐꓴ꓿ ꓮ ꓕꓯ ꓡꓰ ꓪꓽ ꓠꓲ ꓕꓱ ꓗꓪ ꓗꓶ ꓔ ꓫꓵ ꓕꓱ ꓑꓯꓸ ꓐꓳ ꓗꓪ ꓟ-ꓡꓯ-ꓫꓬ ꓟꓵꓽ ꓐꓯˍ ꓟ ꓠꓬ ꓐꓴ ꓓ ꓖꓳ ꓡꓱ ꓜꓯꓼ ꓝꓲꓸ ꓜꓯꓼ ꓐ ꓝꓲꓸ ꓐ ꓕꓲ ꓕꓶꓸ ꓕꓲ ꓕꓶꓸ ꓕꓲ ꓡꓶꓸ ꓑ ꓠꓳꓸ ꓫꓬ ꓠꓯ ꓮ ꓡꓲ ꓐꓯ ꓬꓲꓻ ꓗꓳ ꓡꓳ ꓟꓵꓽ ꓥ ꓟ ꓑꓶꓸ ꓓꓴ ꓮ ꓕꓯꓽ ꓟꓲ ꓢ ꓔꓯ ꓠ ꓔ ꓬꓯꓼ ꓢ ꓔꓯ ꓠ ꓔ꓿ ꓖꓳ ꓠꓬꓲꓸ ꓟꓲ ꓣꓳ ꓥ ꓟꓲ ꓬꓯꓼ ꓢ ꓕꓱ ꓟ ꓮꓸ ꓫꓵ ꓑꓶꓸ ꓓꓴ ꓣꓱꓽ ꓠꓴ ꓐꓯ ꓟꓶꓽ ꓦ ꓑꓶꓸ ꓓꓴ ꓥꓳ ꓡꓯ꓾ ꓟꓶꓽ ꓦ ꓥ ꓟꓲ ꓥꓳ꓾ ꓟꓶꓽ ꓞ ꓥ ꓟꓲ ꓥꓳ꓾ ꓟꓶꓽ ꓦ ꓮ ꓡꓲ ꓐꓯ ꓟꓶꓽ ꓦ ꓟꓬ ꓜꓯꓸ ꓟꓲ ꓟꓽ ꓘꓳ ꓘꓳ ꓕꓱ ꓗꓪ ꓟꓯꓻ ꓔ ꓕꓯ ꓠꓯ ꓬꓲꓻ ꓙ ꓡ ꓟꓽ ꓬꓲꓻ ꓙ ꓡ ꓟ꓿ ꓟꓶꓽ ꓞ ꓠꓬꓲ ꓐꓹ ꓖꓶ ꓚꓵ ꓫꓴꓽ ꓫꓴꓽ ꓔ ꓖꓶ ꓕꓱ ꓗꓪ ꓟꓯꓻ ꓕꓱ ꓡꓱ ꓖꓰ ꓚꓳ ꓕꓯ ꓠꓯ ꓟꓽ ꓬꓲꓻ ꓙ ꓡ ꓟ꓿ ꓖꓯ ꓘꓳꓹ ꓙꓲꓽ ꓢ ꓕꓲ ꓫꓵꓽ ꓠꓬ ꓠꓴ ꓔꓯ ꓬꓲꓻ ꓙ ꓓꓴ꓾ ꓠꓴ ꓔꓯ ꓞꓹ ꓗꓪ ꓔ ꓙ ꓓꓴ꓾ ꓕꓱ ꓗꓪ ꓙ ꓟꓳ ꓙꓳ ꓓꓴ ꓬꓲ ꓢ ꓡ ꓬꓲ ꓢ ꓡ ꓔ ꓟ ꓚꓱꓸ ꓙ ꓓꓴ ꓥ꓿ ꓖꓳ ꓟ ꓫꓱ ꓫꓱ ꓣꓳ ꓔꓯ ꓫꓸ ꓑꓬ ꓖꓴ ꓖꓶ ꓐ ꓡ ꓢꓴ ꓠꓬꓲ ꓬꓰ-ꓢꓴ ꓥ꓿ ꓙꓲ-ꓣꓴ ꓓꓴ ꓘꓶꓻ ꓡꓶꓽ ꓓꓴ ꓮ ꓡꓲ ꓫꓵꓽ ꓔꓳꓹ ꓜꓳꓽ ꓕꓯ ꓢꓲ ꓒꓽ ꓔꓯ ꓠꓲꓹ ꓟ ꓪꓴꓽ ꓠꓹ ꓟ ꓕꓽ ꓟꓲ ꓡꓰ ꓝꓲ ꓥ꓿ ꓢꓲ ꓒꓽ ꓬꓰ-ꓢꓴ ꓔꓯ ꓠꓲꓹ ꓟ ꓪꓴꓽ ꓢꓴ ꓥ ꓕ ꓑꓳꓸ ꓠꓬ ꓢꓲ ꓒꓽ ꓠꓬ ꓣꓳ ꓔꓯ ꓫꓸ ꓑꓬ ꓖꓴ ꓖꓶ ꓐ ꓡ ꓥ꓿ ꓖꓳ ꓡꓱ ꓠꓬꓲ ꓟꓲ ꓠꓯ ꓗꓪ ꓮ ꓡꓲ ꓫꓵꓽ ꓘꓶꓻ ꓡꓶꓽ ꓓꓴ ꓙꓳˍ ꓟꓲ ꓢꓲ ꓒꓽ ꓬꓰ-ꓢꓴ ꓠꓯꓸꓼ ꓗꓪ ꓫꓸ ꓑꓬ ꓖꓴ ꓬꓰ ꓡꓯ꓿ ꓮ ꓟꓶ ꓢ ꓘꓶꓽ ꓕꓲ ꓘꓶꓽ ꓗꓪ ꓶꓼ ꓙꓳ ꓫꓱꓹ ꓙꓳˍ ꓟ ꓡ ꓞꓳ ꓠꓬ ꓢꓲ ꓒꓽ ꓗꓪ ꓐꓰ ꓝꓴꓲ ꓖꓼ ꓖꓶˍ ꓟ ꓟꓶ ꓢꓴ ꓠꓬ ꓶꓼ ꓙꓳ ꓫꓱꓹ ꓙꓳˍ ꓡꓳ ꓐꓯˍ ꓟ ꓕꓱ ꓟ ꓥꓪ ꓪ꓿ ꓟꓲ ꓠꓯ ꓡ ꓞꓳ ꓠꓬ ꓝꓴꓲ ꓙꓳ ꓢꓴ ꓥꓳ ꓐꓰ ꓢꓲꓽ ꓫꓬ ꓕꓳ ꓗꓪ ꓕꓱ ꓡꓱ ꓐꓯ ꓐꓷ ꓥ꓿ ꓖꓳ ꓡꓱ ꓠꓬꓲ ꓓꓵꓽ ꓙ ꓒꓳꓹ ꓬꓲꓼ ꓡ ꓠ ꓗꓹ ꓐꓷ ꓕꓱ ꓡꓱ ꓐꓯˍ ꓥ꓿ ꓞꓳ ꓤ ꓠꓬ ꓓꓵꓽ ꓙ ꓒꓳꓹ ꓬꓲꓼ ꓡ ꓟ ꓬꓲ ꓝꓲꓸ ꓟꓽ ꓫꓱꓸ ꓥ ꓟꓲ ꓢꓲ ꓒꓽ ꓔꓯ ꓬꓲ ꓙꓲꓻ ꓙꓳ ꓕꓯ ꓓꓵꓽ ꓙ ꓒꓳꓹ ꓬꓲꓼ ꓡ ꓠ ꓗꓹ ꓫꓵꓽ ꓥ ꓐꓷˍ꓿ ꓖꓳ ꓡꓱ ꓠꓬꓲ 1 ꓬꓳ-ꓦ ꓕꓳ ꓶ 1 ꓕꓱ 9 ꓝꓲꓸ ꓗꓪ ꓠꓬꓲ ꓡꓱ ꓐꓯˍ꓾ ꓠꓴ ꓪꓽ ꓠꓲꓹ ꓟ ꓡꓶꓸ ꓢꓲ ꓓꓵꓽ ꓙ ꓒꓳꓹ ꓬꓲꓼ ꓡ ꓠꓬ ꓟꓽ ꓥ꓾ ꓢꓲ ꓒꓽ ꓥ ꓟꓲ ꓠꓴ ꓪꓽ ꓝꓴꓲ ꓖꓼ ꓖꓶˍ ꓥꓳ ꓕꓱ ꓡꓱ ꓐꓯˍ꓿ ꓖꓳ ꓡꓱ ꓠꓬꓲ ꓣꓳ ꓠꓬ ꓝꓴꓲ ꓣꓷꓠꓸ ꓠꓹ ꓟ ꓠꓬ ꓟꓲꓽ ꓐꓬꓱꓽ ꓘꓶꓽ ꓠꓬ ꓣꓳ ꓙꓳˍ ꓟꓽ ꓥ꓿ ꓕꓲ ꓗꓹ ꓕꓲ ꓧꓪꓹ ꓮꓽ ꓐꓽ ꓮ ꓟ ꓐꓴ ꓗꓪ ꓐꓰ ꓤ ꓠꓱ ꓔꓯ ꓥ ꓜꓽꓳ꓾ ꓠꓴ ꓙꓲ ꓒꓶꓽ ꓬꓰ ꓓꓳ ꓖꓳ ꓠꓲꓹ ꓞꓹ ꓡꓶꓸ ꓠꓲꓹ ꓞꓹ ꓣꓷꓠꓸ ꓐꓯ ꓠꓴ ꓟ ꓮꓽ ꓐꓽ ꓮ ꓟ ꓠꓬ ꓕꓱ ꓡꓱ ꓓꓵꓽ ꓩꓴˍ ꓬꓲ꓿ ꓤ ꓠꓱ ꓐꓴ ꓠꓬ ꓠꓲꓹ ꓟ ꓟꓽ ꓐ ꓐ ꓣꓷꓠꓸ ꓔꓬ ꓪ꓿ ꓮꓸ ꓫꓵ ꓙꓲ ꓖꓴ ꓟꓽ ꓙꓳ ꓥ꓿ ꓖꓳ ꓡꓱ ꓬꓲ ꓚꓲ ꓛꓬ ꓧꓪꓸ ꓛꓲ ꓡ ꓢꓲ ꓣꓷꓠꓸˍ ꓟ ꓠꓽ ꓮꓽ ꓘꓶꓸ ꓜꓳꓽˍ ꓠꓯ ꓥ꓿ ꓖꓳ ꓡꓱ ꓠꓬꓲ ꓝꓴꓲ ꓣꓷꓠꓸˍ ꓟ ꓠꓽ ꓕꓲ ꓠꓬꓲ ꓐꓱ ꓶ ꓕꓲ ꓠꓬꓲ ꓣꓷꓠꓸ ꓓꓴ ꓖꓶ ꓙꓳˍ ꓥ꓿ ꓕꓲ ꓘꓳꓼ ꓕꓲ ꓢꓲ ꓕꓲ ꓧꓪꓹ ꓣꓷꓠꓸ ꓓꓴ ꓖꓶ ꓟꓽ ꓥ ꓢꓴ ꓥ꓿ ꓕꓲ ꓘꓳꓼ ꓕꓲ ꓢꓲ ꓕꓲ ꓧꓪꓹ ꓣꓷꓠꓸ ꓓꓴˍ ꓟꓲ ꓟꓽ ꓥ꓿ ꓕꓲ ꓠꓬꓲˍ ꓡꓰ ꓣꓳ ꓠꓬ ꓪꓴ-ꓢ ꓟꓲꓽ ꓙꓬ ꓗꓪ ꓝꓴꓲ ꓣꓷꓠꓸ ꓓꓴˍ ꓟꓲ ꓖꓳ ꓡꓱ ꓙꓳˍ ꓥ꓿ ꓖꓳ ꓡꓱ ꓠꓬ ꓢꓴ ꓐꓯˍ ꓟ ꓡꓰ ꓐꓰ ꓠꓲ-ꓠꓲ-ꓣꓱ ꓡꓴ ꓢꓴ ꓡꓳ ꓒꓱ ꓠꓬ ꓬꓲ ꓪꓽ ꓠꓬ ꓝꓴꓲ ꓣꓷꓠꓸ ꓓꓴꓽ ꓙ ꓒꓳꓹ ꓬꓲꓼ ꓡ ꓗꓷ ꓟ ꓐꓴ ꓓꓴ ꓪꓴ-ꓢ ꓡꓰ ꓬꓲ ꓪꓽ ꓔꓯ ꓚꓬꓴ ꓙ ꓗꓷˍ ꓡꓳ꓿ ꓬꓳ-ꓠ ꓕꓳ ꓶ 3 ꓕꓱ 4 ꓝꓲꓸ ꓗꓪ ꓕꓱ ꓡꓱ ꓐꓳ ꓔ ꓥ꓿ ꓖꓳ ꓡꓱ ꓠꓬꓲ ꓪꓴ-ꓢ ꓦꓶꓻ ꓠꓲꓹ ꓗꓪ ꓐꓰ ꓡꓲꓹ ꓗꓷ ꓟꓶˍ ꓟ ꓥꓳ ꓥ꓿ ꓖꓳ ꓡꓱ ꓠꓬꓲ ꓠꓲ-ꓠꓲ-ꓣꓱ ꓡꓳ ꓒꓱ ꓢꓴ ꓥ ꓟꓲ ꓪꓴ-ꓢ ꓗꓪ ꓐꓰ ꓝꓴꓲ ꓖꓼ ꓖꓶˍ ꓟ ꓟꓶ ꓡꓰ ꓟ ꓑꓶꓸ ꓓꓴ ꓬꓲ ꓪꓽ ꓠꓬꓲ ꓶꓼ ꓙꓳ ꓫꓱꓹ ꓙꓳˍ ꓟ ꓗꓴꓷꓼ ꓒꓬꓱꓼ ꓡ ꓥ ꓥ꓿ ꓮꓽ ꓘꓶꓸ ꓠꓲꓹ ꓗꓪ ꓫꓵ ꓓꓴ ꓥꓳ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓯꓹ ꓔꓯ ꓣꓳ ꓥ ꓟꓲ ꓬꓲꓼ ꓤ ꓠꓬꓲ ꓤ ꓐꓴ ꓣꓳ ꓥ ꓟꓲ ꓪꓴ-ꓢ ꓔꓯ ꓝꓴꓲ ꓣꓷꓠꓸ ꓠ ꓓ ꓟ ꓖꓶ ꓙꓳˍ ꓡ ꓞꓳ ꓕꓲ ꓐꓱˍ ꓡꓰ ꓐꓯ ꓳ ꓣꓳ ꓠꓬ ꓢꓲ ꓒꓽ ꓬꓰ-ꓢꓴ ꓔꓯ ꓙꓲ ꓗꓷ ꓔꓯ ꓣꓱꓽ ꓛꓰ ꓔꓯ ꓟ ꓟꓶ ꓔꓯ ꓕꓲ ꓞꓲꓼ ꓮ ꓔꓲ ꓬꓲ ꓟꓽ ꓛꓱ ꓬꓲ ꓠꓲ ꓣꓳ ꓔꓯ ꓕꓱ ꓡꓱ ꓠꓬꓲ ꓕꓲ ꓗꓷ ꓔꓯ ꓣꓳ ꓮ ꓫꓵ ꓟꓽ ꓛꓲ ꓡꓯ ꓢ ꓢ ꓪꓴ-ꓢ ꓠꓽ ꓣꓳ ꓔꓯ ꓝꓴꓲ ꓬꓰ ꓠꓹ ꓟ ꓡꓯꓸ ꓟꓽ ꓖꓶ ꓓꓰꓳ ꓫꓬ ꓟꓽ ꓥ꓿ ꓣꓱꓽ ꓛꓰ ꓔꓯ ꓘꓳ ꓣꓴ ꓢꓲ ꓠꓽ ꓪ ꓜꓲ ꓪꓴ-ꓢ ꓣꓱꓽ ꓛꓰ ꓔꓯ ꓢꓲ ꓣꓳ ꓓꓵꓽ ꓙ ꓠ ꓔ ꓫꓵ ꓥꓳ꓿ ꓖꓳ ꓕꓲ ꓧꓪꓹ ꓛꓲ ꓕꓯ ꓠꓲ ꓕꓱ ꓡꓱ ꓬꓲ ꓟꓽ ꓛꓳ ꓕꓲ ꓞꓲꓼ ꓕꓱ ꓡꓱ ꓥꓳ ꓐꓱ ꓫꓵ ꓟꓽ ꓙꓳˍ꓿ ꓣꓳ ꓠꓬ ꓮ ꓕꓯ ꓞꓳꓹ ꓕꓯ ꓢꓲ ꓒꓽ ꓔꓯ ꓬꓲꓼ ꓡ ꓠꓹ ꓟ ꓘꓶꓻ ꓣꓴ ꓚꓲ ꓥ꓿ ꓖꓳ ꓡꓱ ꓢꓲ ꓒꓽ ꓔꓯ ꓬꓲꓼ ꓡ ꓢꓴ ꓠꓬꓲ ꓢꓲ ꓒꓽ ꓗꓪ ꓐꓰ ꓝꓴꓲ ꓖꓽ ꓖꓶˍ ꓟ ꓟꓶ ꓢꓲ ꓝꓴꓲ ꓖꓽ ꓖꓶˍ ꓟ ꓟꓶ ꓢꓴ ꓠꓬꓲ ꓶꓼ ꓙꓳ ꓫꓱ ꓙꓳˍ ꓟ ꓡ ꓞꓳ ꓒꓬꓱꓼ ꓡ ꓐꓷ꓿ ꓖꓳ ꓡꓱ ꓠꓬꓲ ꓣꓳ ꓥ ꓟꓲ ꓕꓱ ꓡꓱ ꓪꓴ-ꓢ ꓔꓯ ꓠꓲꓹ ꓠꓵ ꓢꓴ ꓥ ꓕꓯ ꓠꓽ ꓣꓳ ꓥ ꓟꓲ ꓝꓴꓲ ꓣꓴ ꓗꓴˍ ꓟ ꓮ ꓐ ꓔꓯ ꓮ ꓐ ꓥꓪ ꓞꓳ ꓣꓳ ꓟ ꓐꓯ ꓗꓴˍ ꓟ ꓠꓲꓹ ꓟ ꓙꓳ ꓠ ꓔ꓿ ꓤ ꓠꓱ ꓔꓯ ꓕꓲ ꓧꓪꓹ ꓧꓪ ꓠꓬ ꓡ ꓞꓳ ꓕꓲ ꓗꓹ ꓐꓷ ꓥ꓿ ꓤ ꓠꓱ ꓔꓯ ꓠꓴ ꓕꓲ ꓗꓪ ꓡꓯ ꓠꓬ ꓬꓲ ꓒꓽ ꓟ ꓔꓯ ꓩꓴ ꓩꓴ ꓔꓯ ꓔ ꓮ ꓐ ꓟ ꓣꓳ ꓟ ꓟ ꓣꓳ ꓟ ꓓꓶꓽ ꓡꓰ ꓟꓽ ꓓꓶꓽ ꓕꓽ ꓥꓴ ꓗꓽ ꓔ ꓠꓴ ꓟ ꓮ ꓑ ꓓꓶꓽ ꓞꓲ ꓒꓲ ꓡ ꓡꓳ ꓗꓪ ꓓꓶꓽ ꓓꓳ ꓡꓰ ꓟꓽ ꓢꓷ ꓖꓶ ꓬꓲ ꓗꓪ ꓖꓪ ꓓꓳ ꓥꓴ ꓓꓳ ꓟ ꓢꓯ ꓕꓲ ꓔꓳ ꓓꓽ ꓟ ꓥ꓿ ꓮ ꓐ ꓠꓲꓹ ꓟ ꓙꓳ ꓢꓴ ꓮ ꓐ ꓔꓯ ꓠꓲꓹ ꓟ ꓪꓴꓽ ꓢꓴ ꓮ ꓐ ꓔꓯ ꓦ ꓡꓱ ꓐꓳ ꓢꓴ ꓠꓬ ꓮ ꓕꓯ ꓟꓲ ꓪꓴ-ꓢ ꓔꓯ ꓗꓪ ꓓꓵꓽ ꓙ ꓒꓳꓹ ꓬꓲꓼ ꓡ ꓟ ꓝꓴꓲ ꓣꓴˍ ꓟ ꓟꓲ ꓙꓳ ꓠ ꓗꓹ꓿ ꓕꓱ ꓡꓱ ꓫꓵꓽ ꓠꓲꓹ ꓟ ꓙꓳ ꓢꓴ ꓠꓬ ꓶꓼ ꓙꓳ ꓫꓱ ꓙꓳˍ ꓟ ꓡ ꓞꓳ ꓥꓳ ꓐꓯˍ꓿ ꓮ ꓟꓶ ꓡꓲ ꓘꓶꓽ ꓕꓲ ꓘꓶꓽ ꓗꓪ ꓠꓬ ꓫꓸ ꓤ ꓟꓶ ꓤ ꓢꓴ ꓔꓯ ꓫꓱꓸ ꓤ ꓢꓴ ꓠꓽ ꓶꓼ ꓙꓳ ꓫꓱ ꓙꓳˍ ꓡꓳ꓿ ꓕꓱ ꓟ ꓠꓽ ꓮꓽ ꓘꓶꓸ ꓟꓲ ꓮꓽ ꓘꓶꓸ ꓗꓹ ꓛꓲˍ ꓟ ꓟꓸ ꓟꓲ ꓕꓲ ꓘꓶꓽ ꓕꓲ ꓥꓳ ꓥ꓿ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓮ ꓕꓯꓽ ꓟꓲ ꓕꓯ ꓞꓳ ꓐꓴ ꓔꓯ ꓕꓲ ꓟꓽ ꓔꓳꓹ ꓜꓳꓽ ꓡ ꓥ꓿ ꓕꓲ ꓧꓪꓹ ꓧꓪ ꓠꓬ ꓣꓳ ꓫꓸ ꓤ ꓐꓯ ꓖꓶ ꓣꓳ ꓢꓲ ꓟꓽ ꓞꓲ ꓫꓸ ꓓꓳ ꓫꓵꓽ ꓖꓶ ꓟꓳꓻ ꓟꓳꓻ ꓡ ꓟꓳꓻ ꓡ ꓥ꓿ ꓕꓱ ꓡꓱ ꓙꓳ ꓠꓬꓲ ꓡꓱ ꓙꓳ ꓐꓱ ꓫꓵꓽ ꓖꓶ ꓘꓶꓸ ꓑ ꓙꓽ ꓡ ꓥ꓿ ꓖꓳ ꓟ ꓑꓶꓸ ꓓꓴ ꓕꓲ ꓗꓪ ꓞꓳ ꓫꓸ ꓔꓯ ꓫꓱꓸ ꓤ ꓢꓴ ꓠꓽ ꓶꓼ ꓙꓳ ꓫꓱꓹ ꓙ ꓐꓯ ꓮ ꓟꓬ ꓟꓽ ꓞꓲ ꓒꓵꓽ ꓫꓵꓽ ꓐꓯ ꓘꓶꓽ ꓕꓲ ꓟ ꓥ꓿ ꓕꓲ ꓗꓪ ꓟꓴꓽ ꓗꓪ ꓕꓳ 41 ꓕꓱ 1 ꓝꓲꓸ ꓕꓱ ꓗꓪ ꓕꓱ ꓡꓱ ꓐꓯˍ꓾ ꓞꓳ ꓫꓸ ꓔꓯ ꓫꓱꓸ ꓤ ꓢꓴ ꓠꓬ ꓶꓼ ꓙꓳ ꓫꓱꓹ ꓙꓳˍ ꓡꓳ꓿ ꓫꓸ ꓟ ꓦꓬꓼ ꓠꓬꓲ ꓗꓪ ꓬꓰ-ꓧꓳ-ꓧꓪ ꓡꓰ ꓬꓲ ꓔꓯ ꓚꓬꓴ ꓙ ꓥꓳ꓿ ꓕꓱ ꓗꓪ ꓐꓯ ꓕꓯ ꓠꓬ ꓞꓳ ꓫꓸ ꓔꓯ ꓫꓱꓸ ꓤ ꓢꓴ ꓠꓬ ꓶꓼ ꓙꓳ ꓫꓱꓹ ꓙꓳˍ ꓡꓳ꓿ ꓫꓸ ꓟ ꓦꓬꓼ ꓠꓬꓲ ꓗꓪ ꓬꓰ-ꓧꓳ-ꓧꓪ ꓡꓰ ꓬꓲ ꓔꓯ ꓚꓬꓴ ꓙ ꓥꓳ ꓐꓯ ꓕꓯ ꓣꓳ ꓠꓬ ꓕꓱ ꓡꓱ ꓬꓰ ꓙ ꓕꓱ ꓡꓱ ꓛꓬ ꓟ ꓪꓴ-ꓢ ꓗꓪ ꓐꓰ ꓣꓳ ꓔꓯ ꓬꓲꓼ ꓡ ꓟ ꓖꓶ ꓙꓳˍ ꓢꓲ ꓐꓴ ꓡꓯ ꓕꓲ ꓪꓴ-ꓢ ꓗꓪ ꓐꓰ ꓣꓳ ꓔꓯ ꓬꓲꓼ ꓡ ꓟ ꓙꓳˍ꓿ ꓠꓴ ꓫꓸ ꓟ ꓦꓬꓼ ꓠꓬꓲ ꓗꓪ ꓪꓴ-ꓢ ꓖꓶ ꓟꓽ ꓟꓲ ꓡ ꓮ ꓥꓪ ꓤ ꓖꓴ ꓟ ꓮ ꓟꓲ ꓫꓵꓽ ꓟꓲ ꓬꓲ ꓕꓲ ꓢꓴ ꓮꓽ ꓘꓶꓸ ꓫꓸ ꓔꓯ ꓬꓲ ꓖꓶ ꓕꓲ ꓔ ꓙ ꓖꓴ ꓥꓪ ꓖꓶ ꓬꓲ ꓔꓯ ꓬꓰ ꓙ ꓠ ꓡꓳ꓿ ꓪꓴ-ꓢ ꓖꓶ ꓡꓰ ꓐꓯ ꓠꓲꓹ ꓟ ꓡꓱꓻ ꓡ ꓫꓵꓽ ꓥ ꓐꓴ ꓡꓯ ꓥ꓿ ꓪꓴ-ꓢ ꓖꓶ ꓠꓲꓹ ꓟ ꓡꓱꓻ ꓡ ꓫꓵꓽ ꓪꓴ-ꓢ ꓡꓰ ꓗꓹ ꓛꓲ ꓫꓬꓼ ꓐꓴ ꓥꓪ ꓤ ꓬꓳ-ꓦ ꓕꓲ ꓣꓳ ꓟ ꓮ ꓟꓲ ꓫꓵꓽ ꓟꓲ ꓫꓸ ꓤ ꓟꓶ ꓤ ꓮꓽ ꓘꓶꓸ ꓬꓰ ꓙ ꓥ꓿ ꓥꓪ ꓖꓶ ꓬꓰ ꓙ ꓠ ꓔ ꓟ ꓪꓴ-ꓢ ꓖꓶ ꓠꓬꓲ ꓬꓲ ꓙꓵꓽ ꓠꓬꓲ ꓕꓲ ꓫꓱꓸ ꓡ ꓟ ꓡꓰ ꓔꓳꓸ ꓡꓯ ꓥ ꓬꓯꓼ ꓡ ꓟ ꓡꓰ ꓮ ꓔꓯ ꓡꓰ ꓬꓰ ꓙ ꓠ ꓡꓳ꓿ ꓖꓳ ꓡꓱ ꓠꓬꓲ ꓣꓳ ꓪꓴ-ꓢ ꓠꓬ ꓣꓳ ꓔꓯ ꓓꓽ ꓔꓳꓹ ꓖꓶ ꓐ ꓡ ꓟ ꓪꓴ-ꓢ ꓥ꓿ ꓥ ꓙꓲˍ ꓟ ꓔꓯ ꓟꓳꓸ ꓟꓲ ꓓꓽ ꓔꓳꓹ꓾ ꓥꓶˍ ꓟ ꓔꓯ ꓟꓳꓸ ꓟꓲ ꓓꓽ ꓔꓳꓹ ꓢꓴ ꓪꓴ-ꓢ ꓥ ꓐꓷ ꓥ꓿ ꓟꓴꓽ ꓗꓪ ꓕꓳ ꓶ 68 ꓕꓱ 5 ꓝꓲꓸ ꓗꓪ ꓠꓬ ꓟꓶꓽ ꓛꓵꓽ ꓜꓽ ꓛꓵꓽ ꓬꓲ ꓐꓹ ꓐ ꓠꓬ ꓪꓴ-ꓢ ꓥ꓿ ꓛꓳ ꓒꓯꓹ ꓐꓴ ꓟꓲ ꓠꓯ ꓗꓪ ꓜꓽ ꓛꓵꓽ ꓖꓶ ꓙꓳˍ ꓥꓳ꓿ ꓟꓲ ꓠꓯ ꓗꓪ ꓟꓶꓽ ꓛꓵꓽ ꓖꓶ ꓙꓳˍ ꓥꓳ꓿ ꓟꓲ ꓠꓯ ꓗꓪ ꓜꓽ ꓛꓵꓽ ꓐꓲ ꓕꓴꓽ ꓖꓶ ꓙꓳˍ ꓥꓳ ꓟꓽ ꓥ꓿ ꓮꓽ ꓐꓽˍ ꓟ ꓟꓽ ꓙꓳ ꓢꓴ ꓔꓯ ꓣꓳ ꓠꓬ ꓜꓽ ꓛꓵꓽ ꓐꓲ ꓕꓴꓽ ꓕꓱ ꓡꓱ ꓐꓯˍ꓿ ꓖꓳ ꓡꓱ ꓟꓲ ꓪꓴ-ꓢ ꓕꓱ ꓡꓱ ꓟꓽ ꓟꓳꓻˍ ꓐꓷ ꓥ꓿ ꓮꓽ ꓘꓶꓸ ꓪꓽ ꓠꓬꓲˍ ꓟ ꓪꓴ-ꓢ ꓕꓲ ꓣꓳ ꓠꓬ ꓮꓽ ꓐꓽ ꓣꓶꓸ ꓔꓬ ꓡꓳ꓾ ꓮꓽ ꓐꓽ ꓘꓴꓻ ꓔꓬ ꓡꓳ ꓐꓯ ꓕꓯ ꓮꓽ ꓘꓶꓸ ꓠꓲꓹ ꓟ ꓪꓴꓽ ꓓꓴ ꓙꓳˍ꓿ ꓖꓳ ꓡꓱ ꓟꓲ ꓮ ꓡꓲ ꓐꓯˍ ꓐꓯ ꓕꓯ ꓜꓽ ꓛꓵꓽ ꓟꓶꓽ ꓛꓵꓽ ꓐꓹ ꓐ ꓠꓬ ꓪꓴ-ꓢ ꓥꓳ ꓐꓯ ꓕꓯ ꓬꓲ ꓤ ꓠꓱ ꓔꓯ ꓣꓳ ꓫꓱꓸ ꓤ ꓡꓯꓽ ꓘꓳˍ ꓕꓯ ꓪꓴ-ꓢ ꓥ ꓟꓲ ꓣꓳ ꓔꓯ ꓓꓽ ꓔꓳꓹ ꓖꓶ ꓡ ꓡꓳ ꓕꓱ ꓡꓱ ꓙꓳˍ ꓐꓷˍ ꓥ꓿ ꓖꓳ ꓟ ꓑꓶꓸ ꓓꓴ ꓥꓳꓽ ꓙꓱ ꓕꓳ ꓶ 17 ꓕꓱ 5 ꓝꓲꓸ ꓗꓪ ꓠꓬ ꓞꓳ ꓫꓸ ꓔꓯ ꓟꓽ ꓒꓵꓽ ꓟꓽ ꓚ ꓕꓽ ꓬꓰ ꓐꓯˍ ꓟ ꓥ ꓕꓲ ꓒꓴ ꓡꓰ ꓧꓪ ꓟꓽ ꓗꓴꓸ꓾ ꓬꓲ ꓡꓯꓼ ꓒꓯꓹ ꓡꓰ ꓢꓯꓼ ꓟꓽ ꓙꓳ꓾ ꓮꓸ ꓫꓵꓹ ꓟꓽ ꓥ꓿ ꓬꓲ ꓡ ꓐꓯ ꓬꓲ ꓖꓳꓼ ꓡ ꓒꓴ ꓢꓴ ꓐꓯ ꓒꓵꓽ ꓬꓲ ꓶꓻ ꓟꓯꓻ ꓡ ꓪ꓾ ꓠꓴ ꓐꓯ ꓕꓲ ꓫꓵꓹ ꓟꓽ ꓟꓯꓻ ꓕꓲ ꓕꓽ ꓐꓯ ꓐꓯˍ꓿ ꓞꓳ ꓫꓸ ꓔꓯ ꓠꓬꓲꓸ ꓜꓲˍ ꓟ ꓠꓬ ꓪꓴ-ꓢ ꓔꓯ ꓠꓬꓲꓸ ꓜꓲ ꓬꓯꓼ ꓟ ꓥꓳ ꓐꓯˍ꓿ ꓕꓱ ꓗꓪ ꓥꓳ ꓙꓱ ꓕꓳ 17 ꓕꓱ ꓗꓪ ꓡꓳꓸ ꓠꓬꓲ ꓡꓯ ꓓꓵꓽ ꓙꓽ ꓟꓶ ꓟꓶˍ ꓐꓯˍ ꓟꓽ ꓥ꓿ ꓮꓽ ꓔꓳ ꓔꓳ ꓢꓴ ꓔꓯ ꓟꓽ ꓒꓵꓽ ꓠꓬꓲ ꓕꓽ ꓐꓯ ꓥ꓿ ꓢꓴ ꓖꓶ ꓢꓴ ꓩꓴ ꓧꓪ ꓟꓽ ꓗꓴꓸ ꓧꓪ ꓧꓪ ꓟꓽ ꓗꓴꓸ ꓔ ꓥꓳ꓿ ꓡꓯꓽ ꓘꓪ ꓠꓴ ꓠꓬꓲꓸ ꓑꓬ ꓕꓽ ꓟꓽ ꓓꓳ ꓡꓯ ꓣꓳ ꓠꓬꓲꓸ ꓑꓬ ꓕꓽ ꓕꓱ ꓗꓪ ꓥꓳ ꓙꓱ ꓕꓳ 17 ꓕꓱ 5 ꓝꓲ ꓞꓳ ꓫꓸ ꓔꓯ ꓜꓲ ꓢꓴ ꓠꓬ ꓚꓰꓼ ꓢꓴ ꓢꓲ ꓒꓽ ꓔꓯ ꓜꓲ ꓢꓴ ꓥ ꓡꓳ꓿ ꓢꓴ ꓫꓸ ꓙꓵˍ ꓟ ꓔꓯ ꓗꓹ ꓛꓲ ꓢꓴ ꓠꓽ ꓛꓬꓻ ꓒꓵꓽ ꓟꓶˍ ꓥꓳ꓿ ꓖꓳ ꓡꓱ ꓠꓬꓲ ꓢꓴ ꓔꓯ ꓠꓬꓲꓸ ꓜꓲˍ ꓟ ꓕꓯꓽ ꓢꓲ ꓗꓪ ꓣꓳ ꓐ ꓡ ꓠꓬꓲ ꓫꓱꓸ ꓤ ꓬꓲꓻ ꓙꓬ ꓡꓯꓽ ꓘꓳˍ ꓟ ꓠꓬꓲ ꓪꓴ-ꓢ ꓠꓲꓹ ꓡꓶꓽ ꓥ ꓐꓷˍ ꓥ꓿ ꓔꓱ ꓗꓪ ꓫꓱꓸ ꓤ ꓟ ꓟꓲꓽ ꓠꓯ ꓗꓪ ꓑꓲ ꓡ ꓕꓯ ꓮꓽ ꓘꓶꓸ ꓓꓵꓽ ꓙ ꓟꓶˍ ꓟ ꓕꓲ ꓣꓳ ꓙꓳˍ꓿ ꓢꓲ ꓒꓽ ꓬꓰ-ꓢꓴ ꓕꓲ ꓧꓪꓹ ꓙꓳ ꓕꓯ ꓙꓱ-ꓡꓲ-ꓘꓳ ꓡꓳ ꓒꓱ ꓗꓪ ꓛꓲ ꓬꓰ ꓥ ꓐꓯˍ ꓥ꓿ ꓙꓱ-ꓡꓲ-ꓘꓳ ꓡꓳ ꓒꓱ ꓗꓪ ꓛꓲ ꓕꓯ ꓠꓬ ꓖꓳ ꓗꓪ ꓠꓬ ꓮ ꓟꓬ ꓟꓽ ꓞꓲ ꓮꓽ ꓘꓶꓸ ꓫꓵꓽ ꓙ-ꓑ ꓒ ꓫꓱ ꓫꓱ ꓗꓷ ꓫꓵꓽ ꓥ꓿ ꓮ ꓠꓱ ꓲ-ꓖ-ꓡꓲ ꓦꓬꓼ ꓠꓬꓲ ꓗꓪ ꓙ-ꓑ ꓠꓬ ꓮꓽ ꓘꓶꓸ ꓵ ꓚꓰꓼ ꓐꓷ꓿ ꓙ-ꓑ ꓒ ꓫꓱ ꓫꓱ ꓗꓹ ꓫꓵꓽ ꓕꓲ ꓟ ꓙꓳˍ ꓐꓷˍ ꓥ꓿ ꓗꓷ ꓢꓲ ꓙ-ꓑ ꓒ ꓫꓱ ꓫꓱ ꓗꓹ ꓢꓴ ꓖꓳ ꓕꓲ ꓣꓳ ꓠꓬ ꓮ ꓐꓶ ꓬꓰ-ꓢꓴ ꓕꓲ ꓣꓳ ꓟ ꓮ ꓟꓬ ꓡꓰ ꓟꓲ ꓓꓳꓽ ꓟ ꓪꓴꓽˍ ꓟꓲ ꓐꓯ ꓢꓲ ꓬꓲ ꓗꓷ ꓔꓱꓹ ꓠꓬꓲ ꓠꓲꓹ ꓫꓵˍ ꓮ ꓡꓲ ꓗꓹ ꓫꓵꓽ ꓕꓲ ꓣꓳ ꓮ ꓡꓲ ꓛꓲ ꓮ ꓡꓲ ꓐꓯ ꓮ ꓡꓲ ꓫꓵ ꓪꓽ ꓠꓬꓲ ꓕꓲ ꓣꓳ ꓔꓯ ꓕꓲ ꓣꓳ ꓟ ꓕꓲ ꓠꓬꓲ ꓛꓳ ꓕꓲ ꓥ ꓢꓲ ꓟꓲ ꓓꓳꓽ ꓟ ꓪꓴꓽˍ ꓥ ꓐꓯ ꓢꓲ ꓐꓯ ꓢꓲ ꓠꓲ ꓬꓲ ꓖꓶ ꓠꓲꓹ ꓞ ꓠꓲ ꓧꓳꓽ ꓮ ꓡꓲ ꓗꓷ ꓕꓲ ꓚꓱꓹ ꓡ ꓡ ꓓꓴ ꓥꓳ ꓐꓯ ꓢꓪꓸ ꓢꓲ ꓠꓲ ꓢꓲ ꓜꓲ ꓟ ꓗꓪ ꓤ ꓤ ꓐꓰ ꓓꓯ ꓢꓲ ꓠꓲ ꓬꓲ ꓖꓶ ꓕꓲ ꓔꓱꓹ ꓠꓬꓲ ꓕꓲ ꓮ ꓟ ꓥ ꓢ-ꓘꓰ-ꓬꓴ꓿ ꓢ-ꓘꓰ-ꓬꓴ ꓕꓲ ꓕꓲ ꓣꓳ ꓠꓬ ꓵ ꓥ ꓟꓲ ꓬꓲ ꓠꓲꓹ ꓟ ꓪꓴꓽˍ ꓡꓳ꓿ ꓥ ꓟ ꓥ ꓬꓲ ꓠꓲꓹ ꓟ ꓵ ꓥ ꓟꓲ ꓬꓲ ꓠꓲꓹ ꓟ ꓪꓴꓽˍ꓿ ꓖꓳ ꓕꓲ ꓧꓪꓹ ꓠꓲ ꓕꓲ ꓟ ꓕꓲ ꓠꓬ ꓵ ꓫꓵꓽ ꓠꓲ ꓣꓱꓽ ꓖꓳ ꓟ ꓙꓳ ꓕ ꓐꓯ ꓟ ꓥ꓿ ꓪꓴꓸ ꓡꓰ ꓠꓲ ꓣꓱꓽ ꓖꓳ ꓙꓳ ꓫꓵꓽ꓿ ꓪꓴ-ꓢ ꓠꓲ ꓵ ꓝꓲˍ ꓟꓳ ꓝꓲˍ ꓐꓯ ꓟ ꓠꓬ ꓮ ꓡꓲ ꓐꓯ ꓪꓴ-ꓢ ꓠꓲ ꓬꓲ ꓜꓱꓽ ꓔꓶꓸ ꓗꓪ ꓜꓱꓽ ꓓꓴ ꓙꓳˍ꓿ ꓖꓳ ꓡꓱ ꓠꓬꓲ ꓢ-ꓘꓰ-ꓬꓴ ꓕꓲ ꓕꓲ ꓠꓬ ꓠꓲꓹ ꓟ ꓪꓴꓽ ꓚꓲ ꓪꓴꓽ ꓐꓽ ꓓꓰ ꓪ ꓥ ꓐꓷ꓿ ꓖꓳ ꓡꓱ ꓠꓬꓲ ꓢꓲ ꓜꓲ ꓗꓪ ꓓꓯ ꓢꓲ ꓔꓱꓹ ꓠꓬ ꓢꓲ ꓒꓽ ꓬꓰ-ꓢꓴ ꓮ ꓡꓲ ꓐꓯ ꓢ-ꓘꓰ-ꓬꓴ ꓡꓯꓸ ꓬꓰ ꓡꓯꓸ ꓠꓬꓲꓸ ꓟꓲ ꓠꓴ ꓦꓬꓻ ꓙꓰˍ ꓡꓯ ꓐꓯ ꓓ꓿ ꓮ ꓟꓬ ꓟꓽ ꓞꓲ ꓗꓹ ꓛꓲ ꓓꓴ ꓥꓳ꓿ ꓬꓲ ꓠꓬ ꓒꓬꓱꓽ ꓡꓳꓸ ꓠꓬꓲ ꓓꓰ ꓖꓼ ꓮ ꓡꓲ ꓡꓰ ꓗꓹ ꓫꓵꓽ ꓥ ꓐꓷˍ ꓢꓲ ꓐꓯ ꓟ ꓔꓱꓹ ꓠꓬꓲ ꓓꓰ ꓖꓼ ꓐꓯˍ ꓟꓲ ꓮ ꓟꓶ ꓠꓬ ꓬꓲ ꓠꓲꓹ ꓟ ꓗ ꓘꓶꓽ ꓒꓴ ꓡ ꓠꓹ ꓟ ꓐꓱ ꓪꓴꓽ ꓢꓲ ꓒꓽ ꓡꓰ ꓟꓲ ꓬꓰ ꓡꓳ꓿ ꓢ-ꓘꓰ-ꓬꓴ ꓡꓯꓸ ꓠꓬꓲꓸ ꓟꓲ ꓟꓶꓼ ꓘꓶꓽ ꓠꓴ ꓦꓲ ꓗꓪ ꓣꓱꓽ ꓤ ꓟꓳ ꓠ ꓗꓹ ꓥ ꓕꓱ ꓡꓱ ꓐꓯꓳ꓿ ꓖꓳ ꓕꓯ ꓠꓬ ꓢ-ꓘꓰ-ꓬꓴ ꓕꓲ ꓕꓲ ꓠꓬ ꓖꓳ ꓡꓱ ꓬꓲ ꓦꓲ ꓗꓪ ꓢꓲ ꓒꓽ ꓬꓰ-ꓢꓴ ꓡꓰ ꓗꓹ ꓛꓲ ꓛꓲ ꓐꓰ ꓘꓳ ꓣꓴ ꓖꓶ ꓕꓯ ꓬꓲ ꓠꓲꓹ ꓟ ꓟ ꓗ ꓘꓶꓽ ꓒꓴ ꓡ ꓐꓷ꓿ ꓝꓲꓸ ꓫꓸ ꓒ ꓠꓬ ꓞꓳ ꓐꓳ ꓒ ꓥꓳ ꓥ꓿ ꓬꓲ ꓮ ꓡꓲ ꓢꓲ ꓠꓲ ꓪ ꓤ ꓟ ꓟꓽ ꓢꓷ ꓘꓳ ꓡ ꓛꓬ ꓟ ꓗ ꓠꓬꓲ ꓬꓰ ꓗꓷ ꓟꓽ ꓢꓷ꓿ ꓬꓲ ꓠꓽ ꓬꓰ ꓗꓷ ꓐꓷˍ ꓕꓲ ꓗꓪ ꓥ꓿ ꓕꓲ ꓗꓪ ꓥ ꓠꓲ ꓢꓴ ꓔꓯ ꓘꓳꓹ ꓤ ꓕꓲ ꓥꓪ ꓠꓬ ꓡꓰ ꓐꓯˍ ꓘꓳꓹ ꓤ ꓢꓴ ꓔꓯ ꓡꓲ ꓝꓸ ꓡꓲ ꓖꓽ ꓟ ꓐꓯ ꓢꓪ ꓓꓽ ꓬꓲ ꓖꓽ ꓟꓯꓼ ꓜꓲ ꓠꓲ ꓫꓪ ꓠꓽ ꓫꓪ ꓡꓰ ꓐꓷˍ ꓥ꓿ ꓮꓽ ꓘꓹ ꓔꓯ ꓜꓽ ꓗꓷ ꓓꓰꓽ ꓟ ꓥ ꓐꓷ꓿ ꓗꓷ ꓡꓰ ꓠꓬꓲ ꓕꓲ ꓗꓪ ꓕꓲ ꓡꓴꓽ ꓘꓹ ꓕꓳ 19 ꓕꓱ 8 ꓝꓲ ꓪ ꓕꓱ ꓡꓱ ꓐꓯˍ꓿ ꓢ-ꓘꓰ-ꓬꓴ ꓠꓬ ꓦꓰꓼ ꓞꓹ ꓢꓲ ꓬꓰ-ꓢꓴ ꓔꓯ ꓢꓲ ꓒꓽꓳ ꓥꓪ ꓙꓳˍ ꓟ ꓖꓴꓽ ꓙꓴꓽ ꓠꓬ ꓞꓳ ꓫꓸ ꓔꓯ ꓕꓲ ꓐꓶꓽ ꓖꓶˍ ꓥꓳ꓿ ꓝꓮꓲ ꓠꓬ ꓥꓪ ꓡꓰ ꓮꓽ ꓟ ꓔꓯ ꓘꓳꓹ ꓤ ꓗꓷˍ ꓟꓲ ꓬꓲ ꓔꓯ ꓡꓲ ꓩꓴꓸ ꓡꓲ ꓖꓶˍ ꓥꓳ ꓐꓯˍ ꓡꓳ꓿ ꓔꓱ ꓗꓪ ꓐꓯ ꓠꓲꓹ ꓫꓵˍ ꓟ ꓠꓬ ꓞꓳ ꓫꓸ ꓔꓯ ꓫꓱꓸ ꓤ ꓟ ꓞꓳ ꓫꓸ ꓔꓯ ꓮ ꓟꓬ ꓖꓶˍ ꓐꓯ ꓕꓲ ꓐꓶꓽ ꓖꓶˍ ꓡꓳ ꓐꓯˍ꓿ ꓔꓱ ꓗꓪ ꓐꓯ ꓠꓲꓹ ꓫꓵˍ ꓟ ꓠꓬ ꓞꓳ ꓫꓸ ꓔꓯ ꓬꓰ ꓙˍ ꓟ ꓟꓲꓽ ꓗꓪ ꓟꓲ ꓔ ꓪꓳ꓿ ꓖꓳ ꓡꓱ ꓠꓬꓲ ꓕꓱ ꓗꓪ ꓢ-ꓘꓰ-ꓬꓴ ꓬꓲ ꓓꓳ ꓡ ꓟ ꓟꓲꓽ ꓠꓬ ꓕꓲ ꓠꓬ ꓫꓸ ꓤ ꓟꓶ ꓤ ꓢꓴ ꓬꓰ ꓙ ꓠꓹ ꓟ ꓬꓲ ꓠꓲꓹ ꓟ ꓗ ꓒꓴ ꓘꓴ ꓠꓬꓲ ꓠꓬ ꓢꓲ ꓒꓽ ꓬꓰ-ꓢꓴ ꓔꓯ ꓘꓴꓻ ꓠꓹ ꓟ ꓠꓲꓹ ꓟ ꓗꓷ ꓘꓶꓽ ꓒꓴ ꓡ ꓔꓯ ꓠꓬꓲ ꓕꓱ ꓢꓯꓼ ꓟꓬ ꓝꓸ ꓟ ꓣꓱꓽ ꓛꓰ ꓠꓬꓲꓸ ꓟꓲ ꓕꓱ ꓕꓲ ꓦꓲ ꓗꓪ ꓛꓲ ꓡ ꓪ ꓐꓯˍ꓿ ꓖꓳ ꓡꓱ ꓠꓬꓲ ꓮ ꓡꓲ ꓕꓲ ꓣꓳ ꓮ ꓡꓲ ꓕꓲ ꓟꓵꓽ ꓢꓴ ꓪꓴ-ꓢ ꓣꓱꓽ ꓛꓰ ꓔꓯ ꓘꓴꓻ ꓣꓳ ꓶꓼ ꓓꓳ ꓫꓱꓹ ꓓꓳ ꓔꓯ ꓘꓴꓻ ꓣꓳ ꓕꓯ ꓠꓬꓲ ꓖꓳ ꓕꓲ ꓣꓳ ꓐꓱ ꓖꓳ ꓕꓲ ꓦꓲ ꓐꓱ ꓪꓴ-ꓢ ꓣꓱꓽ ꓛꓰ ꓑꓲ ꓡ ꓫꓵꓽ ꓥꓳ꓿ ꓥꓳ ꓡꓳꓸ ꓓꓴ ꓢꓯꓼ ꓟꓬ ꓐꓯ ꓘꓶ ꓑꓲ ꓡ ꓫꓵꓽ ꓥꓳ꓿ ꓖꓳ ꓡꓱ ꓠꓬ ꓮꓽ ꓘꓶꓸ ꓗꓹ ꓛꓲ ꓟ ꓓꓳꓽ ꓥꓳ ꓥ꓿ ꓢ-ꓘꓰ-ꓬꓴ ꓠꓬ ꓠꓲꓹ ꓟ ꓡꓶꓸˍ ꓟ ꓡꓰ ꓟꓽ ꓞꓲ ꓬꓲ ꓡꓰ ꓘꓳꓹ ꓤ ꓗꓷ ꓟ ꓔꓯ ꓟꓯ ꓡꓲ ꓖꓶ ꓞꓳ ꓫꓸ ꓔꓯ ꓟꓲ ꓬꓲꓼ ꓙ ꓡꓳ ꓕꓱ ꓡꓱ ꓐꓯˍ꓿ ꓗꓪ ꓐꓯ ꓠꓲꓹ ꓫꓵˍ ꓟ ꓞꓳ ꓫꓸ ꓔꓯ ꓬꓲꓼ ꓙ ꓟ ꓟꓲꓽ ꓐꓬꓱꓼ ꓘꓶꓽ ꓥꓳ꓿ ꓖꓳ ꓡꓱ ꓠꓬꓲ ꓢ-ꓘꓰ-ꓬꓴ ꓙ ꓖꓴ ꓣꓳ ꓟꓽ ꓢꓷ꓾ ꓬꓲ ꓜꓶꓻ ꓗꓪ ꓮ ꓡꓲ ꓗꓴꓸ ꓬꓰ ꓡꓰ ꓣꓳ ꓟꓽ ꓢꓷ꓿ ꓖꓳ ꓡꓱ ꓐꓰ ꓬꓲ ꓠꓲꓹ ꓟ ꓠꓬ ꓡꓶꓸ ꓬꓰ ꓟ ꓣꓳ ꓣꓳ ꓢꓷˍ ꓥ ꓥ꓿ ꓮꓽ ꓘꓶꓸ ꓠꓲꓹ ꓗꓪ ꓫꓵ ꓓꓴ ꓙꓳ ꓥ꓿ ꓢꓲꓽ ꓫꓬ ꓕꓳ ꓗꓪ ꓐꓯ ꓕꓯ ꓠꓬ ꓞꓳ ꓫꓸ ꓔꓯ ꓬꓲꓼ ꓙ ꓕꓯ ꓠꓬ ꓪꓴ-ꓢ ꓔꓯ ꓬꓲꓼ ꓙ ꓟ ꓥꓳ ꓖꓳ ꓐꓯˍ ꓟ ꓥ꓿ ꓝꓮꓲ ꓕꓲ ꓘꓶꓽ ꓗꓪ ꓡꓰ ꓐꓯˍ ꓞꓳ ꓫꓸ ꓔꓯ ꓬꓲꓼ ꓙ ꓕꓯ ꓬꓲ ꓢꓯꓸ ꓬꓲꓼ ꓡ ꓕꓯ ꓬꓲ ꓣꓳ ꓔꓯ ꓡꓲ ꓖꓶ ꓡ ꓥꓳ ꓐꓯˍ ꓟ ꓖꓶ ꓙꓳˍ꓿ ꓖꓳ ꓡꓱ ꓠꓬꓲ ꓫꓸ ꓤ ꓟꓶ ꓤ ꓢꓴ ꓔꓯ ꓬꓲꓼ ꓙ ꓟ ꓠꓽ ꓮ ꓟꓬ ꓟꓽ ꓞꓲ ꓒꓵꓽˍ ꓟ ꓥꓳ ꓥ꓿ ꓝꓮꓲ ꓠꓬ ꓬꓲ ꓛꓲ ꓕꓲ ꓗꓶꓸ ꓖꓶ ꓓꓳ ꓥ ꓟꓬ ꓡꓰ ꓐꓯˍ ꓠꓴ ꓪꓽ ꓡꓯꓼ ꓫꓴ ꓠꓬ ꓠꓴ ꓪꓽ ꓡꓯꓼ ꓫꓴ ꓠꓬ ꓟꓽ ꓒꓲꓼ ꓬꓰ ꓐꓰ ꓟ-ꓕꓲ-ꓔꓴ 10 ꓕꓱ 42 ꓝꓲ ꓗꓪˍ ꓟꓲ ꓕꓱ ꓡꓱ ꓐꓳ ꓔ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓚꓳ ꓒꓯꓹ ꓐꓴ ꓕꓲ ꓗ ꓕꓲ ꓧꓪꓹ ꓠꓬ ꓣꓳ ꓡꓰ ꓐꓰ ꓗꓹ ꓫꓵ ꓡ ꓞꓳ ꓖꓶ ꓣꓳ ꓟꓳꓻ ꓡ ꓥꓳ ꓟꓽ ꓥ꓿ ꓕꓲ ꓗ ꓕꓲ ꓧꓪꓹ ꓠꓬ ꓣꓳ ꓕꓯ ꓢꓲ ꓙꓳ ꓢꓴ ꓐꓳ ꓢꓴ ꓖꓶ ꓟꓳꓻ ꓡ ꓥꓳ꓿ ꓕꓲ ꓗ ꓕꓲ ꓧꓪꓹ ꓠꓬ ꓣꓳ ꓠꓯꓸ ꓘꓪ ꓡꓱ ꓫꓵ ꓡ ꓞꓳ ꓥ ꓟꓲ ꓟꓳꓻ ꓡ ꓥꓳ꓿ ꓕꓲ ꓗ ꓕꓲ ꓧꓪꓹ ꓙ ꓖꓴ ꓙ ꓐꓽ ꓗꓪ ꓓꓰꓽ ꓤ ꓢꓴ ꓖꓶ ꓙꓳˍ ꓥ꓿ ꓙ ꓖꓴ ꓙ ꓐꓽ ꓗꓪ ꓓꓰꓽ ꓤ ꓢꓴ ꓟꓳꓻˍ ꓕꓯ ꓢꓲ ꓠꓽ ꓕꓱ ꓡꓱ ꓐꓯˍ ꓫꓵ꓾ ꓮ ꓕꓱ ꓟ ꓕꓱ ꓡꓱ ꓓꓰꓽ ꓙꓽ ꓣꓳ ꓕꓲ ꓐꓱ ꓕꓱ ꓡꓱ ꓐꓯˍ꓿ ꓖꓳ ꓡꓱ ꓟꓲ ꓓꓰꓽ ꓢꓴ ꓠꓬ ꓓꓰꓽ ꓟꓶˍ ꓥꓳ ꓐꓯˍ ꓟ ꓥ꓿ ꓖꓳ ꓡꓱ ꓬꓲ ꓕꓲ ꓕꓱ ꓗꓪ ꓖꓳ ꓕꓲ ꓙꓲ ꓗꓪ ꓠꓴ ꓐꓱ ꓪꓴ-ꓢ ꓟꓲꓽ ꓬꓰ ꓝꓲꓸ ꓬꓰ ꓡꓰ ꓟꓽ ꓢꓷ꓿ ꓖꓳ ꓡꓱ ꓠꓬꓲ ꓢꓪ ꓡꓰ ꓓꓱꓽ ꓓꓱꓽ ꓙ ꓣꓳ ꓬꓰˍ ꓟ ꓣꓳ ꓠꓬ ꓬꓰ ꓐꓲ ꓠꓽ ꓔ ꓟ ꓥ꓿ ꓣꓳ ꓔꓯ ꓗꓪ ꓠꓬ ꓣꓳ ꓠꓬ ꓮ ꓡꓲ ꓐꓯ ꓓꓰꓽ ꓡ ꓢꓴ ꓔꓯ ꓖꓶ ꓐꓯ ꓡ ꓢꓲ ꓫꓬ ꓔꓳ ꓶ꓿ ꓖꓳ ꓡꓱ ꓠꓬꓲ ꓕꓲ ꓟ ꓟꓲ ꓪꓴ-ꓢ ꓡꓯꓼ ꓫꓴ ꓕꓲ ꓟ ꓥꓳ꓿ ꓗꓳ ꓐꓳ ꓔ ꓐꓳ ꓬꓰ ꓫꓵ ꓒꓬꓱꓽ ꓠꓬ ꓣꓳ ꓟꓽ ꓢꓷꓸˍ ꓟꓲ ꓣꓳ ꓕꓲ ꓒꓳꓹ ꓗꓪ ꓐꓰ ꓙꓲˍ ꓟ ꓟ ꓥ꓿ ꓔꓯ ꓢꓳ ꓓꓴ ꓠꓬꓲ ꓟꓳ ꓓꓴ ꓙꓲˍ ꓟ ꓟꓳꓸ ꓖꓶˍ ꓟ ꓥ ꓟꓲ ꓕꓱ ꓟ ꓒꓵꓽˍ ꓟ ꓟꓲ ꓐꓬꓱꓽ ꓘꓶꓽ ꓕꓲ ꓟ ꓥ ꓐꓷ꓿ ꓖꓳ ꓡꓱ ꓠꓬꓲ ꓮꓽ ꓘꓶꓸ ꓠꓲꓹ ꓘꓪ ꓫꓵ ꓓꓴ ꓙꓳ ꓪ꓿ ꓖꓳ ꓡꓱ ꓠꓬꓲ ꓠꓬꓲꓸ ꓟꓲ ꓟꓶꓼ ꓘꓶꓽ ꓝꓲꓸ ꓗꓪ ꓶꓼ ꓙꓳ ꓫꓴꓸ ꓙꓳˍ ꓟ ꓡ ꓞꓳ ꓐꓯ ꓢꓲ ꓠꓬꓲ ꓣꓳ ꓮꓽ ꓡ ꓡꓲ ꓘꓶꓽ ꓛꓲ ꓤ ꓣꓳ ꓢꓳ ꓗꓷ ꓪ꓿ ꓬꓲ ꓪꓴꓸ ꓕꓲ ꓘꓶꓽ ꓠꓬ ꓝꓴꓲ ꓗꓪ ꓐꓰ ꓧꓹ ꓙꓰ ꓢꓴ ꓠꓬ ꓶꓼ ꓙꓳ ꓫꓱꓹ ꓙꓳˍ ꓟ ꓡ ꓞꓳ ꓥ ꓐꓷ꓿ ꓠꓬꓲꓽ ꓘꓶꓽ ꓕꓲ ꓘꓶꓽ ꓗꓪ ꓠꓬ ꓢꓲ ꓒꓽ ꓠꓯꓸꓼ ꓗꓪ ꓫꓸ ꓑꓬ ꓖꓴ ꓑꓯꓹ ꓟꓶ ꓢꓴ ꓠꓬ ꓶꓼ ꓙꓳ ꓫꓱꓹ ꓙꓳˍ ꓟ ꓡ ꓞꓳ ꓥ ꓐꓷ꓿ ꓢ ꓘꓶꓽ ꓕꓲ ꓘꓶꓽ ꓗꓪ ꓠꓬ ꓝꓴꓲ ꓖꓼ ꓖꓶˍ ꓟ ꓑꓯꓹ ꓟꓶ ꓢꓴ ꓠꓬ ꓶꓼ ꓙꓳ ꓫꓱꓹ ꓙꓳˍ ꓟ ꓡ ꓞꓳ ꓥ ꓐꓷ꓿ ꓡꓲ ꓘꓶꓽ ꓕꓲ ꓘꓶꓽ ꓠꓬ ꓞꓳ ꓫꓸ ꓔꓯ ꓫꓱꓸ ꓤˍ ꓟ ꓡ ꓞꓳ ꓠꓬ ꓶꓼ ꓙꓳ ꓫꓱꓹ ꓙꓳˍ ꓟ ꓡ ꓞꓳ ꓥ ꓐꓷ ꓐꓯˍ ꓟ ꓑꓶꓸ ꓓꓴ ꓣꓳ ꓔꓯ ꓕꓲ ꓑꓶꓸ ꓟꓽ ꓥ ꓕꓲ ꓑꓶꓸ ꓪꓴ-ꓢ ꓚꓱꓹ ꓙꓲˍ ꓟ ꓟꓲꓽ ꓗꓴꓸ ꓗꓪ ꓣꓳ ꓔꓯ ꓦꓬꓼ ꓠꓬꓲ ꓔꓳꓹ ꓜꓳꓽ ꓡ ꓟ ꓮ ꓡꓲ ꓫꓵꓽ ꓔꓳꓹ ꓜꓳꓽ ꓡ ꓥ ꓟꓲ ꓠꓸ ꓐ ꓕꓲ ꓣꓳ ꓚꓲˍ ꓟ ꓠꓬ ꓪꓴ-ꓢ ꓠꓯꓸꓼ ꓗꓪ ꓔꓬ ꓢꓴ ꓐꓴ ꓣꓳ ꓙꓲ ꓙꓲ ꓙꓳˍ ꓟ ꓔꓯ ꓪ ꓜꓲ ꓟꓳ ꓫꓵꓽ ꓡ ꓓꓴ ꓥ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓶꓼ ꓙꓳ ꓫꓱꓹ ꓙꓳˍ ꓟ ꓡ ꓞꓳ ꓒꓬꓱꓼ ꓡ ꓠꓹ ꓟ ꓡꓯꓼ ꓫꓵ ꓣꓳ ꓠꓬ ꓪꓴ-ꓢ ꓐꓰ ꓪꓴꓽ ꓔꓲ ꓔꓲ ꓢꓯꓸ ꓔꓯ ꓢꓲ ꓟꓲꓽ ꓡꓯ ꓐꓰ ꓢꓯꓼ ꓖꓶ ꓓꓴ ꓔꓴ ꓗꓪ ꓛꓲ ꓥ ꓪ꓿